ꓠꓻ ꓐ ꓛꓳ꓾ ꓠꓻ ꓐ ꓛꓳ ꓗꓪ ꓠꓬ ꓠꓲꓹ ꓠꓵ ꓢꓴ ꓔꓯ ꓖꓼ ꓠꓽ ꓗꓷ ꓟꓽ ꓗꓴꓸ ꓢꓴˍ ꓡꓰ ꓐꓰ ꓗꓹ ꓡꓳ ꓓꓴ ꓥ꓿ ꓪ ꓠꓬ 2 ꓕꓱ 25 ꓮ ꓕꓯˍ ꓟꓲ ꓠꓲꓹ ꓠꓵ ꓢꓴ ꓗꓸ ꓠꓯꓸ ꓢꓲˍ ꓡꓰ ꓖꓼ ꓔꓬ ꓢꓴ ꓠꓽ ꓗꓷ ꓟꓽ ꓗꓴꓸ ꓢꓴˍ ꓡꓰ ꓐꓰ ꓗꓹ ꓥ ꓓꓴ ꓥ꓿ 25 ꓝꓲ ꓗꓪ ꓐꓯˍ ꓟ ꓠꓬ ꓢꓴ ꓕꓽ ꓗꓷ ꓵ ꓗꓷ ꓥ꓿ ꓠꓴ ꓚꓲ ꓒꓯꓹ ꓓꓲꓽ ꓡꓰˍ ꓟ ꓗꓪ ꓐꓰ ꓫꓬꓻ ꓔ ꓕꓱ ꓡꓱ ꓐꓯˍ ꓥ꓿ ꓠꓴ ꓛꓳꓽ ꓐꓲ ꓔꓯ ꓢꓲꓼˍ ꓟ ꓗꓪ ꓐꓰ ꓗꓽ ꓔ ꓐꓯ ꓖꓶˍ ꓟꓲ ꓠꓴ ꓠꓬ ꓮꓸ ꓫꓵ ꓥꓳ ꓡꓳꓸ ꓓꓴ ꓟꓽ ꓙꓳ꓿ ꓮ ꓡꓲꓳ ꓐꓯ ꓠꓬ ꓥꓪ ꓠꓽ ꓐꓶꓽ ꓒ ꓐꓴ ꓔꓯ ꓠꓲꓹ ꓠꓵ ꓗꓷ ꓠꓬꓲ ꓬꓲ ꓪꓽ ꓗꓸ ꓠꓯꓸ ꓢꓲ ꓖꓼ ꓙꓰˍ ꓥꓳ ꓓꓴ꓿ ꓖꓳ ꓡꓱ ꓠꓬꓲ ꓐꓶꓽ ꓒ ꓐꓴ ꓐꓯ ꓕꓯ ꓬꓲ ꓙꓲꓽ ꓡ ꓞꓳ ꓫꓱꓸ ꓫꓱˍ ꓟ꓾ ꓐ-ꓐꓲ-ꓡꓶ ꓡ ꓞꓳ ꓫꓱꓸ ꓫꓱˍ ꓟ꓾ ꓬꓹ-ꓫꓵ ꓡ ꓞꓳ ꓫꓱꓸ ꓫꓱˍ ꓟ꓾ ꓠꓱꓸ ꓐꓯ ꓟꓵꓽ ꓗꓪ ꓟ ꓡ ꓞꓳ ꓔꓯ ꓐꓯ ꓔꓬ ꓥ꓿ ꓖꓳ ꓡꓱ ꓫꓵꓽ ꓔꓯ ꓖꓼ ꓙꓰˍ ꓥꓳ ꓓꓴ꓿ ꓬꓲ ꓪꓽ ꓔꓯ ꓠꓲꓹ ꓠꓵ ꓗꓷ ꓓꓴ꓿ ꓪꓴ-ꓢ ꓡꓰ ꓮꓽ ꓟ ꓔꓯ ꓠꓲꓹ ꓠꓵ ꓐꓯ ꓔ ꓣꓳ ꓔꓯ꓾ ꓪꓴ-ꓢ ꓔꓯ ꓠꓲꓹ ꓠꓵ ꓓꓴ꓿ ꓡꓯ ꓟꓲ ꓪꓽ ꓠꓬ ꓪꓴ-ꓢ ꓔꓯ ꓠꓬ ꓟꓽ ꓠꓲꓹ ꓠꓵ ꓔꓬ꓾ ꓐꓶꓽ ꓒ ꓔꓯ ꓠꓲꓹ ꓠꓵ ꓔꓬ ꓓꓴ꓿ ꓥꓪ ꓠꓽ ꓐꓶꓽ ꓒ ꓔꓯ ꓠꓲꓹ ꓠꓵ ꓗꓷ ꓠꓬꓲ ꓬꓲ ꓪꓽ ꓔꓯ ꓖꓼ ꓙꓰˍ ꓥꓳ ꓓꓴ ꓥ꓿ ꓪꓴꓸ ꓠꓬꓲ ꓪꓴ-ꓢ ꓔꓯ ꓖꓼ ꓟ ꓠꓽ ꓗꓷ꓾ ꓪꓴ-ꓢ ꓗꓸ ꓠꓯꓸ ꓛꓳˍ ꓟ ꓠꓽ ꓗꓷ ꓢꓲ ꓠꓬꓲ ꓐꓶꓽ ꓒ ꓔꓯ ꓛꓳ ꓙꓰˍ ꓟ ꓔꓯ ꓐꓯ ꓫꓵꓽ ꓥ ꓥ꓿ ꓪꓴ-ꓢ ꓔꓯ ꓟꓽ ꓛꓳ ꓥ꓾ ꓐꓶꓽ ꓒ ꓔꓯ ꓛꓳ ꓙꓰˍ ꓡꓳ ꓐꓯ ꓫꓵꓽ ꓥ ꓥ꓿ ꓡꓱ ꓠꓬꓲ ꓠꓬꓲꓸ ꓠꓬꓲ ꓣꓳ ꓐꓴˍ ꓟꓲ ꓪꓴ-ꓢ ꓔꓯ ꓛꓳ ꓢꓴ ꓬꓰ ꓠ ꓗꓹ ꓥ ꓥ꓿ ꓮ ꓟꓶ ꓣꓳ ꓢꓲꓽ ꓫꓬ ꓔꓳ ꓫꓬꓹ ꓔꓯ ꓟ ꓗꓪ ꓠꓬ ꓟꓽ-ꓓꓯ-ꓕꓯ-ꓢꓲ ꓐꓯˍ ꓟ ꓥ꓿ ꓬꓰ-ꓢꓴ ꓗꓸ ꓠꓯꓸ ꓛꓳ ꓢꓴ ꓕꓲ ꓜꓴ ꓟ ꓔꓯ ꓠꓬ ꓟꓽ-ꓓꓯ-ꓕꓯ-ꓢꓲ ꓕꓱ ꓡꓱ ꓐꓯ ꓔ꓿ ꓬꓰ-ꓢꓴ ꓡꓰ ꓕꓲ ꓣꓳ ꓡꓰ ꓕꓲ ꓣꓳ ꓔꓯ ꓘꓴˍ ꓕꓯ ꓥꓪ ꓔꓯ ꓛꓳ ꓡꓯ ꓕꓱ ꓡꓱ ꓐꓯ ꓫꓵꓽ ꓥ ꓥ꓿ ꓥꓪ ꓔꓯ ꓛꓳ ꓡꓯ꓾ ꓥꓪ ꓔꓯ ꓛꓳ ꓢꓴ ꓠꓬ ꓚꓲ ꓛꓬ ꓔꓯ ꓠꓲꓹ ꓠꓵˍ ꓟ꓾ ꓕꓲ ꓦꓲ ꓡ ꓞꓳ ꓔꓯ ꓠꓲꓹ ꓠꓵˍ ꓟ ꓕꓯꓽ ꓢꓲ ꓥꓪ ꓔꓯ ꓠꓲꓹ ꓠꓵ ꓠ ꓗꓹ ꓥ꓿ ꓖꓳ ꓡꓱ ꓐꓯ ꓔ ꓥ꓿ ꓡꓯꓼ ꓐꓳ ꓔꓶꓸ ꓓꓴ ꓑꓱꓸ ꓢꓲ ꓥꓪ ꓔꓯ ꓛꓳ ꓡꓯ ꓟꓲ ꓕꓱ ꓡꓱ ꓐꓯ ꓔ ꓥ꓿ ꓖꓳ ꓟ ꓠꓬ ꓬꓰ-ꓢꓴ ꓬꓲ ꓟꓸ ꓘꓶꓽ ꓔꓯ ꓠ ꓠꓹ ꓢꓲ ꓬꓰ-ꓢꓴ ꓟꓸ ꓖꓶˍ ꓟ ꓡꓰ ꓐꓰ ꓞꓳ ꓙꓳ ꓢꓯꓸ ꓔꓬ ꓟ ꓔꓯ ꓐꓯ ꓫꓵꓽ ꓥ ꓥ꓿ ꓗꓸ ꓠꓯꓸ ꓢꓲ ꓗꓪ ꓛꓳˍ ꓟ ꓐꓯˍ ꓟ ꓠꓬ ꓖꓳ ꓡꓱ ꓠꓬꓲ ꓠꓬꓲꓸ ꓠꓬꓲ ꓣꓳ ꓔꓯ ꓗꓪ ꓠꓬꓲꓸ ꓠꓸ ꓔꓬ ꓢꓴ ꓣꓳ ꓥ ꓟꓲ ꓬꓰ-ꓢꓴ ꓔꓯ ꓦ ꓡꓱ ꓢꓴ ꓮ ꓡꓲ ꓕꓲ ꓣꓳ ꓥ ꓟꓲ ꓬꓰ-ꓢꓴ ꓐꓯ ꓘꓶꓽ ꓠ ꓠꓹ ꓢꓲ ꓬꓰ-ꓢꓴ ꓗꓸ ꓠꓯꓸ ꓛꓳ ꓢꓴ ꓕꓱ ꓡꓱ ꓬꓰ ꓠ ꓗꓹ ꓫꓵꓽ ꓥꓳ꓿ ꓮ ꓕꓯ ꓬꓲ-ꓢꓷ-ꓡꓰ ꓐꓴ ꓥꓳ ꓐꓯ ꓠꓬ ꓪꓴ-ꓢ ꓐꓯ ꓘꓶꓽ ꓠ ꓠꓹ ꓢꓲ ꓬꓲ ꓧꓳꓽ ꓧꓪꓽ ꓐꓯ ꓘꓶꓽ ꓠ ꓠꓹ ꓢꓲ ꓬꓲ ꓧꓳꓽ ꓧꓪꓽ ꓔꓯ ꓛꓳ ꓠ ꓗꓹ ꓫꓵꓽ ꓥ ꓥ꓿ ꓖꓳ ꓡꓱ ꓥ ꓟꓲ ꓪꓽ ꓠꓬ ꓡꓰ ꓐꓯ ꓐꓯ ꓔꓯ ꓬꓲ ꓧꓳꓽ ꓧꓪꓽ ꓔꓯ ꓟꓽ ꓛꓳ ꓙꓳ꓾ ꓪꓴ-ꓢ ꓔꓯ ꓟꓽ ꓛꓳ ꓙꓳ꓿ ꓐꓶꓽ ꓒ ꓔꓯ ꓛꓳ ꓙꓰˍ ꓥꓳ꓾ ꓟꓽ ꓦ ꓡꓱ ꓢꓴ ꓔꓯ ꓛꓳ ꓙꓰˍ ꓥꓳ ꓕꓱ ꓡꓱ ꓐꓯˍ ꓫꓵꓽ꓿ ꓠꓴ ꓪꓽ ꓦꓬꓼ ꓠꓬꓲ ꓗꓪ ꓥ ꓟꓲ ꓦ ꓡꓱ ꓢꓴ ꓐꓴ ꓐꓰ ꓟꓽ ꓦ ꓡꓱ ꓢꓴ ꓝꓴꓲ ꓡꓯꓽ ꓘꓳˍ ꓐꓯ ꓛꓲ ꓡꓯꓽ ꓥ꓿ ꓟꓲ ꓠꓯ ꓮꓸ ꓟꓲꓽ ꓐꓯ ꓪꓴ-ꓢ ꓤ ꓐꓴ ꓝꓴꓲ ꓡꓯꓽ ꓘꓳˍ ꓓꓴ꓿ ꓬꓲ ꓪꓽ ꓬꓲ ꓤ ꓬꓲ ꓠꓲ ꓦꓵꓻ ꓓꓳ ꓡ ꓟ ꓠꓬ ꓝꓴꓲ ꓬꓰ ꓢꓴˍ ꓡꓰ ꓓꓳ ꓡ ꓓꓴ꓿ ꓦ ꓡꓱ ꓢꓴ ꓐꓰ ꓟꓽ ꓦ ꓡꓱ ꓢꓴ ꓔ ꓗꓷ ꓠꓬ ꓝꓴꓲ ꓬꓰ ꓢꓴ ꓓꓳ ꓡ ꓓꓴ꓿ ꓖꓳ ꓡꓱ ꓠꓬꓲ ꓦ ꓡꓱ ꓢꓴ ꓠꓬ ꓦ ꓡꓱ ꓢꓴ ꓚꓱꓹ ꓗꓪ ꓫꓱꓽ꓾ ꓟꓽ ꓦ ꓡꓱ ꓢꓴ ꓠꓬ ꓟꓽ ꓦ ꓡꓱ ꓚꓱꓹ ꓗꓪ ꓫꓱꓽ꓾ ꓮꓽ ꓟ ꓚꓱꓹ ꓗꓪ ꓮꓽ ꓟ ꓫꓱꓽ ꓕꓱ ꓡꓱ ꓐꓯ ꓫꓵꓽ ꓥ ꓥ꓿ ꓮ ꓕꓯ ꓣꓳ ꓠꓬ ꓟꓽ ꓦ ꓡꓱ ꓢꓴ ꓔꓯ ꓔ ꓢꓴ ꓟꓽ ꓥ꓿ ꓟꓽ ꓦ ꓡꓱ ꓢꓴ ꓔꓯ ꓠꓬ ꓪꓴ-ꓢ ꓐꓯ ꓘꓶ ꓟꓸ ꓖꓶ꓿ ꓖꓳ ꓡꓱ ꓟꓲ ꓬꓲ ꓪꓽ ꓬꓰˍ ꓟ ꓡꓰ ꓐꓰ ꓣꓳ ꓕꓽ ꓬꓰ꓾ ꓬꓲ ꓪꓽ ꓞꓳ ꓙꓳˍ ꓟ ꓡꓰ ꓐꓰ ꓣꓳ ꓕꓽ ꓞꓳ ꓙꓳ ꓕꓱ ꓡꓱ ꓐꓯ ꓫꓵꓽ ꓥ꓿ ꓖꓳ ꓡꓱ ꓟꓲ ꓬꓲ-ꓢꓷ-ꓡꓰ ꓐꓴ ꓠꓬ ꓪꓴ-ꓢ ꓔꓯ ꓟꓽ ꓛꓳ ꓐꓶꓽ ꓑꓽ ꓔꓯ ꓚꓳˍ ꓙꓳ꓿ ꓕꓱ ꓕꓱ ꓟ ꓠꓬ ꓪꓴ-ꓢ ꓚꓱꓹ ꓗꓪ ꓐꓰ ꓧꓹ ꓙꓰ ꓟ ꓡ ꓞꓳ꓿ ꓪꓴ-ꓢ ꓠꓲꓹ ꓡꓶꓽ ꓠꓯꓸꓼ ꓗꓪ ꓟꓽ ꓞꓳ ꓙꓳ ꓟꓽ ꓢꓯꓸ ꓔꓬ꓿ ꓪꓴ-ꓢ ꓔꓯ ꓟꓽ ꓣꓱꓽ ꓙ ꓕꓱ ꓡꓱ ꓬꓰˍ ꓟ ꓡ ꓞꓳ ꓔꓯ ꓐꓯ ꓔꓬ ꓥ꓿ ꓠꓬꓲꓸ ꓠꓬꓲ ꓣꓳ ꓥ ꓟꓲ ꓬꓰ-ꓢꓴ ꓔꓯ ꓦ ꓡꓱ ꓢꓴ ꓥꓳ ꓐꓯ ꓢꓲ ꓠꓬꓲ ꓬꓰ-ꓢꓴ ꓐꓯ ꓘꓶ ꓔꓯ ꓟꓽ ꓠ ꓠꓹ꓾ ꓪꓴ-ꓢ ꓐꓯ ꓘꓶ ꓔꓯ ꓟꓽ ꓠ ꓠꓹ꓾ ꓛꓳꓽ ꓒꓯꓹ ꓛꓳꓽ ꓤ ꓐꓴ ꓔꓯ ꓠ ꓠꓹ ꓕꓱ ꓡꓱ ꓬꓰˍ ꓐꓷˍ ꓠꓬ ꓕꓱ ꓕꓲ ꓧꓳꓽ ꓟ ꓐꓰ ꓕꓲ ꓡꓬꓸ ꓗꓷ ꓡꓰˍ ꓥꓳ꓿ ꓝꓮꓲ ꓕꓲ ꓘꓶꓽ ꓫꓵꓽ ꓥ꓿ ꓫꓵꓽ ꓗꓪ ꓐꓯ ꓔ ꓟ ꓠꓬ ꓫꓸ ꓔꓳ ꓟꓽ ꓗꓴꓸ ꓟ ꓘꓴꓽ ꓒ ꓡꓰ ꓐꓰ ꓗꓹ ꓡꓳ ꓙꓳ꓿ ꓕꓱ ꓡꓱ ꓐꓯˍ ꓥ꓾ ꓫꓸ ꓔꓳ ꓟꓽ ꓗꓴꓸ ꓟ ꓘꓴꓽ ꓒ꓿ ꓫꓸ ꓔꓳ ꓟꓽ ꓗꓴꓸ ꓐꓴ ꓠꓬ ꓘꓴꓽ ꓘꓴꓽˍ ꓟ ꓠꓽ ꓗꓷ ꓟꓽ ꓠꓽ ꓗꓷ꓾ ꓠꓽ ꓗꓷ ꓟꓽ ꓗꓴꓸ ꓡꓯ ꓬꓰ꓿ ꓮ ꓕꓯꓽ ꓟꓲ ꓘꓴꓽ꓾ ꓮ ꓕꓯꓽ ꓟꓲ ꓘꓴꓽ꓾ ꓘꓴꓽˍ ꓟ ꓣꓳ ꓟꓶ ꓡꓰ ꓡꓰ ꓫꓸ ꓔꓳ ꓟꓽ ꓗꓴꓸ꓿ ꓘꓴꓽˍ ꓟ ꓬꓲ ꓡꓲꓽ ꓬꓲ ꓫꓱꓹ ꓕꓱ ꓟ ꓬꓲ ꓔꓯ ꓠꓷꓼ ꓡꓰ ꓕꓯ ꓫꓸ ꓔꓳ ꓟ ꓠꓬ ꓟꓽ ꓙꓳ ꓡꓰ ꓳ ꓥ꓿ ꓖꓳ ꓡꓱ ꓗꓹ ꓙꓳ꓾ ꓖꓳ ꓟ ꓡꓰ ꓐꓰ ꓗꓹ ꓥ ꓙꓳ꓿ ꓠꓬꓲꓽ ꓕꓱ 26 ꓗꓪ꓾ ꓠꓬꓲꓽ ꓕꓱ 26 ꓗꓪ ꓕꓱ ꓡꓱ ꓐꓯˍ ꓥ꓿ ꓘꓴꓽ ꓒ ꓔꓯ ꓣꓳ ꓟꓶ ꓡꓰ ꓕꓯ ꓬꓲ ꓫꓸ ꓔꓳ ꓡꓰˍ ꓟ ꓡꓰ ꓐꓰ ꓬꓲ-ꓢꓷ-ꓡꓰ ꓕꓲ ꓦꓲ ꓟꓲ ꓫꓸ ꓔꓳ ꓡꓰˍ ꓥꓳ꓿ ꓬꓲ ꓪꓽ ꓪ ꓔꓲ ꓒ ꓐꓴˍ ꓐꓰ ꓬꓲ ꓪꓽ ꓟꓷꓽ ꓠꓷꓹ ꓝꓸ ꓒ ꓐꓴ ꓫꓸ ꓔꓳ ꓡꓰˍ ꓥꓳ꓿ ꓖꓳ ꓠꓬ ꓫꓸ ꓔꓳ ꓗꓴˍ ꓥꓳ ꓐꓯ ꓠꓬ ꓜꓳꓽˍ ꓢꓰꓽ꓿ ꓖꓳ ꓡꓱ ꓟꓲ ꓫꓸ ꓔꓳ ꓟꓽ ꓗꓴꓸ ꓢꓴˍ ꓡꓰ ꓐꓰ ꓗꓽ ꓟ ꓑꓶꓸ ꓓꓴ ꓕꓲ ꓠꓬꓲ ꓙꓳˍ ꓠꓬ ꓪ ꓔꓲ ꓐꓴ ꓢꓲꓽ ꓒ ꓐꓴ ꓫꓸ ꓔꓳ ꓠ ꓗꓷ ꓡꓰˍ ꓥꓳ꓿ ꓪ ꓔꓲ ꓙꓵꓽ ꓠꓬꓲꓸ ꓚꓰ ꓗꓪ ꓐꓰ ꓬꓯꓼ ꓙꓰ꓾ ꓪ ꓔꓲ ꓟꓽ ꓪ ꓣꓱꓽ꓾ ꓢꓴ ꓡꓰ ꓞꓳ ꓔꓯꓹ ꓙꓰ꓾ ꓢꓴ ꓡꓰ ꓓꓶꓽ ꓠꓬꓲ ꓔꓲꓸ ꓠꓬꓲ ꓬꓰ꓾ ꓢꓲꓽ ꓒ ꓐꓴ ꓔꓯ ꓟꓲ ꓖꓳ ꓡꓱ ꓬꓰ ꓠꓬ ꓢꓴ ꓟꓲꓽ ꓙꓲꓽ ꓗꓪ ꓫꓸ ꓔꓳ ꓠ ꓗꓷ ꓡꓰˍ ꓥꓳ꓿ ꓙꓲ ꓖꓳ ꓡꓱ ꓥ ꓐꓯ ꓠꓬ ꓣꓳ ꓪꓴ-ꓢ ꓤ ꓠꓱ ꓐꓴˍ ꓟꓲ ꓪꓴ-ꓢ ꓕꓵꓼ ꓪ ꓔꓯ ꓟꓽ ꓚꓳ꓾ ꓪꓴ-ꓢ ꓐꓯ ꓘꓶ ꓠꓯꓸꓼ ꓗꓪ ꓟꓽ ꓢꓯꓸ ꓔꓬ ꓐꓯ ꓠꓬ ꓕꓲ ꓠꓬꓲ ꓠꓬꓲ ꓫꓸ ꓔꓳ ꓡꓰˍ ꓥꓳ ꓕꓲ ꓐꓯ ꓫꓵꓽ ꓥꓳ ꓥ꓿ ꓫꓸ ꓔꓳ ꓠ ꓗꓷ ꓡꓰˍ ꓥꓳ꓿ ꓟꓸ ꓙꓽ ꓡ ꓟ ꓦꓬꓼ ꓠꓬꓲ ꓐꓯ ꓟꓴ ꓘꓶꓽ ꓡ ꓟ ꓦꓬꓼ ꓠꓬꓲ ꓗꓪ ꓫꓸ ꓔꓳ ꓡꓰˍ ꓥꓳ꓿ ꓟꓷꓽ ꓠꓷꓹ ꓝꓸ ꓒ ꓐꓴˍ ꓟꓲ ꓫꓸ ꓔꓳ ꓡꓰˍ ꓥꓳ ꓣꓳ꓿ ꓮ ꓡꓲ ꓕꓲ ꓧꓳꓽ ꓟ ꓔꓯ ꓐꓯ ꓔꓬ ꓥ꓿ ꓬꓲ ꓪꓽ ꓟꓷꓽ ꓠꓷꓹ ꓝꓸ ꓒ ꓐꓴˍ ꓟꓲ ꓫꓸ ꓔꓳ ꓡꓰˍ ꓥꓳ ꓣꓳ꓿ ꓢꓲꓽ ꓒ ꓐꓴ ꓖꓶ ꓫꓸ ꓔꓳ ꓡꓰˍ ꓥꓳ꓾ ꓪ ꓔꓲ ꓐꓴ ꓖꓶ ꓫꓸ ꓔꓳ ꓡꓰˍ ꓥꓳ꓾ ꓬꓲ ꓪꓽ ꓟꓷꓽ ꓠꓷꓹ ꓝꓸ ꓒ ꓐꓴ ꓖꓶ ꓫꓸ ꓔꓳ ꓡꓰˍ ꓥꓳ ꓣꓳ꓿ ꓬꓲ ꓝꓲꓸ ꓛꓲ ꓡ ꓕꓯ ꓮ ꓡꓲ ꓕꓲ ꓧꓳꓽ ꓟ ꓥ ꓖꓳ ꓟ ꓟꓷꓽ ꓠꓷꓹ ꓝꓸ ꓢꓴ ꓕꓱ ꓟ ꓮ ꓡꓲ ꓫꓵꓽ ꓥ꓿ ꓟꓽ ꓔꓱꓹˍ ꓟ ꓟꓷꓽ ꓠꓷꓹ ꓝꓸ ꓢꓴ ꓔꓯ ꓐꓯ ꓔꓬ ꓥ꓿ ꓟꓽ ꓔꓱꓹˍ ꓟ ꓟꓷꓽ ꓠꓷꓹ ꓝꓸ ꓢꓴ ꓡꓰ ꓬꓲ ꓐꓯ ꓔꓬ ꓟ ꓟꓽ ꓒꓬꓱꓼ ꓡ ꓕꓯ ꓟꓽ ꓫꓸ ꓔꓳ ꓡꓰˍ꓿ ꓫꓸ ꓔꓳ ꓡꓰˍ ꓥꓳ ꓠꓯ꓿ ꓮꓽ ꓘꓶꓸ ꓟꓸ ꓔꓬ ꓮꓽ ꓘꓶꓸ ꓐꓯ ꓔꓬ ꓪ ꓡꓰ ꓟꓲ ꓬꓲ ꓐꓯ ꓔꓬ ꓟ ꓠꓬ ꓬꓲ ꓚꓲ ꓛꓬ ꓗꓪ ꓐꓰ ꓡꓻˍ ꓟ ꓐꓯ ꓘꓶꓽ ꓥ ꓟ ꓑꓶꓸ ꓓꓴ ꓪꓴ-ꓢ ꓗꓪ ꓐꓰ ꓡꓻˍ ꓟ ꓟꓽ ꓥ ꓠꓬꓲ ꓬꓲ ꓐꓯ ꓔꓬ ꓟ ꓡꓰ ꓐꓰ ꓟꓽ ꓒꓬꓱꓼ ꓡ꓿ ꓟꓽ ꓒꓬꓱꓼ ꓡ ꓔꓯ ꓫꓸ ꓔꓳ ꓠ ꓗꓷ ꓡꓰˍ ꓥꓳ ꓓꓳ ꓥ꓿ ꓖꓳ ꓡꓱ ꓠꓬꓲ ꓠꓬꓲꓸ ꓠꓬꓲ ꓣꓳ ꓥ ꓟꓲ ꓪꓴ-ꓢ ꓡꓰ ꓐꓯˍ ꓟ ꓟꓽ ꓥ ꓫꓵꓽ ꓔꓯ ꓣꓳ ꓠ ꓡꓳꓹ ꓒꓵꓽ ꓛꓳ ꓔꓬ ꓐꓷˍ ꓠꓬ ꓕꓲ ꓠꓬꓲ ꓠꓬ ꓫꓸ ꓔꓳ ꓠ ꓗꓷ ꓡꓰˍ ꓥꓳ꓿ ꓪꓴ-ꓢ ꓟꓲꓽ ꓙꓬ ꓗꓪ ꓫꓸ ꓔꓳ ꓠ ꓗꓷ ꓡꓰˍ ꓥꓳ꓿ ꓪꓴ-ꓢ ꓐꓯ ꓘꓶꓽ ꓟꓽ ꓥ ꓟ ꓔꓯ ꓢꓷꓸ ꓡꓰ ꓕꓯ ꓫꓸ ꓔꓳ ꓡꓰˍ ꓥꓳ ꓕꓲ ꓐꓯ ꓫꓵꓽ ꓥꓳ ꓥ꓿ ꓖꓳ ꓡꓱ ꓠꓬꓲ ꓠꓬꓲꓸ ꓠꓬꓲ ꓕꓯ ꓡꓰ ꓣꓳ ꓠꓬ ꓪꓴ-ꓢ ꓐꓯ ꓘꓶꓽ ꓕꓱ ꓟ ꓔꓯ ꓣꓳ ꓢꓷꓸ꓾ ꓪꓴ-ꓢ ꓐꓯ ꓘꓶꓽ ꓔꓯ ꓠ ꓠꓹ꓾ ꓪꓴ-ꓢ ꓗꓸ ꓠꓯꓸ ꓢꓴ ꓗꓪ ꓛꓳ ꓢꓴ ꓕꓱ ꓡꓱ ꓬꓰˍ ꓟ ꓠꓬ ꓟꓲꓽ ꓕꓯꓽ ꓢꓲ ꓗꓪ ꓫꓸ ꓔꓳ ꓟꓽ ꓛꓵ ꓥ꓿ 27 ꓝꓲꓸ 28 ꓝꓲꓸ ꓗꓪ ꓕꓱ ꓡꓱ ꓐꓯˍ ꓥ꓿ 27, 28꓾ ꓬꓲ ꓪꓽ ꓠꓬ ꓢꓲꓹ ꓜꓲ ꓔꓯ ꓠꓴ ꓠꓬ ꓥꓪ ꓐꓹ ꓐ ꓥꓳ ꓐꓯˍ ꓡꓳ꓿ ꓔꓯ ꓢꓲꓹ ꓜꓲ ꓔꓯ ꓠꓴ ꓠꓬ ꓥꓪ ꓐꓹ ꓐ ꓥꓳ ꓐꓯˍ ꓡꓳ꓿ ꓮꓸ ꓫꓵ ꓐꓯ ꓠꓲꓹ ꓫꓵꓸ ꓫꓵ ꓥ ꓖꓳ ꓟ ꓠꓬ ꓢꓲꓹ ꓜꓲ ꓕꓱ ꓟ ꓔꓯ ꓛꓴ ꓔꓲ ꓖꓶˍ ꓟ꓾ ꓢꓲꓹ ꓜꓲ ꓕꓱ ꓟ ꓗꓪ ꓐꓰ ꓠꓲꓽ ꓐꓬꓱꓽ ꓫꓬꓹ ꓟ꓾ ꓠꓲꓽ ꓐꓬꓱꓽ ꓜꓰˍ ꓟ ꓥ ꓑꓸ ꓡꓲꓽ ꓒ꓾ ꓑꓸ ꓡꓲꓽ ꓟ ꓬꓰ ꓫꓵ ꓕꓶꓻ ꓟ ꓕꓱ ꓡꓱ ꓫꓬꓹ ꓢꓲ ꓠꓬꓲ ꓖꓳ ꓟ ꓔꓯ ꓛꓴ ꓔꓲ ꓖꓶ꓾ ꓖꓳ ꓟ ꓔꓯ ꓪꓴꓸ ꓓꓵ ꓕꓱꓼ ꓖꓳ ꓡꓱ ꓬꓰˍ ꓟ ꓔꓯ ꓐꓯ ꓫꓵꓽ ꓥ ꓥ꓿ ꓮꓸ ꓛꓲ ꓔꓯˍ ꓟꓲ ꓠꓴ ꓡꓰ ꓥꓪ ꓔꓯ ꓦꓵꓻ ꓗꓷꓳ ꓐꓯˍ ꓡꓳ꓿ ꓔꓯ ꓮꓸ ꓛꓲ ꓗꓪ ꓐꓰ ꓬꓰ ꓫꓵ ꓕꓶꓻ ꓢꓲ ꓟ ꓐꓬꓱꓽ ꓫꓬꓹ꓾ ꓑꓸ ꓡꓲꓽ ꓐꓬꓱꓽ ꓫꓬꓹ ꓕꓱ ꓡꓱ ꓬꓰˍ ꓟ ꓔꓯ ꓐꓯ ꓔꓬ ꓥ꓿ ꓥꓪ ꓔꓯ ꓦꓵꓻ ꓢꓴ ꓥꓳ ꓕꓱ ꓡꓱ ꓐꓯˍ ꓟ꓾ ꓠꓴ ꓠꓬ ꓥꓪ ꓐꓹ ꓐ ꓥꓳ ꓐꓯˍ ꓬꓰ ꓔꓯ ꓪꓴꓸ ꓓꓵ ꓕꓱꓼ ꓔꓬ ꓟ ꓔꓯ ꓐꓯˍ ꓥ꓿ ꓮ ꓡꓲꓳ ꓐꓯ ꓠꓬ ꓬꓲ ꓪꓽ ꓗꓸ ꓔꓯ ꓠꓬ ꓥꓪ ꓔꓯ ꓟꓳꓸ ꓒꓳꓹ ꓔ ꓢꓲ ꓬꓲ ꓪꓽ ꓒꓬꓱꓼ ꓟꓬ ꓟꓽ ꓒꓳꓹ ꓡ ꓓꓴ꓿ ꓮ ꓡꓲ ꓐꓯ ꓫꓵꓽ ꓥ꓿ ꓗꓸ ꓔꓯ ꓐꓯ ꓕꓯ ꓕꓱ ꓟ ꓔꓯ ꓐꓯˍ ꓥ꓿ ꓕꓱ ꓛꓱꓽ ꓗꓸ ꓔꓯ ꓕꓱ ꓟ ꓠꓬ ꓪꓴ-ꓢ ꓔꓯ ꓟꓳꓸ ꓒꓳꓹ ꓔ ꓓꓴ꓿ ꓬꓲ ꓗꓸ ꓗꓴ ꓬꓲ ꓗꓸ ꓔꓯ ꓔꓯ ꓟ ꓪꓴ-ꓢ ꓔꓯ ꓟꓳꓸ ꓒꓳꓹ ꓔ꓾ ꓬꓲ ꓒꓲꓼ ꓟꓬ ꓟ ꓪꓴ-ꓢ ꓔꓯ ꓟꓽ ꓒꓳꓹ ꓡ ꓓꓴ꓿ ꓮ ꓡꓲ ꓐꓯ ꓠꓲꓹ ꓫꓵꓸ ꓫꓵꓽ ꓥ꓿ ꓪꓴ-ꓢ ꓔꓯ ꓟꓽ ꓣꓱꓽ ꓙ꓾ ꓪꓴ-ꓢ ꓔꓯ ꓪꓴꓸ ꓓꓵ ꓟꓽ ꓕꓱꓼ꓾ ꓪꓴ-ꓢ ꓔꓯ ꓟꓽ ꓠ ꓠꓹ꓿ ꓮꓽ ꓟ ꓔꓯ ꓠ ꓠꓹ ꓔꓬ꓿ ꓖꓪ ꓑꓸ ꓡꓰ ꓖꓳ ꓟ ꓔꓯ ꓬꓰ ꓫꓵ ꓕꓶꓻ ꓖꓳ ꓟ ꓔꓯ ꓢꓲ ꓜꓲ ꓡꓰ ꓫꓬꓹ ꓔ ꓟ꓾ ꓮꓸ ꓛꓲ ꓡꓰ ꓫꓬꓹ ꓔ ꓟ꓾ ꓖꓳ ꓟ ꓔꓯ ꓠ ꓠꓹ ꓔꓬ ꓥ ꓕꓱ ꓐꓯ ꓫꓵ꓿ ꓖꓳ ꓟ ꓔꓯ ꓔꓲ ꓖꓶ ꓔꓬ꓾ ꓖꓳ ꓟ ꓔꓯ ꓣꓱꓽ ꓙ ꓔꓬ ꓕꓱ ꓡꓱ ꓐꓯ ꓫꓵ ꓥꓳ ꓥ꓿ ꓖꓳ ꓡꓱ ꓥ ꓟꓲ ꓬꓲ ꓪꓽ ꓫꓸ ꓙꓵ ꓟꓶꓼ ꓙꓲˍ ꓟ ꓝꓲꓸ ꓗꓪ ꓬꓲ ꓪꓽ ꓥꓪ ꓔꓯ ꓔꓴ ꓢꓲ ꓥꓪ ꓠꓴꓽ ꓔꓯ ꓚꓬꓴ ꓙ ꓡꓯ ꓐꓯ ꓡ ꓥꓳ ꓓꓴ꓿ ꓔꓯ ꓑꓸ ꓡꓰ ꓖꓳ ꓟ ꓚꓬꓴ ꓙ ꓟꓽ ꓐ ꓡ꓾ ꓬꓰ ꓫꓵ ꓕꓶꓻ ꓖꓳ ꓟ ꓚꓬꓴ ꓙ ꓟꓽ ꓐ ꓡ꓾ ꓢꓲ ꓐꓬꓱꓽ ꓖꓳ ꓟ ꓚꓬꓴ ꓙ ꓟꓽ ꓐ ꓡ ꓠꓬ ꓪꓴ-ꓢ ꓔꓯ ꓚꓬꓴ ꓙ ꓡꓯ ꓐꓯ ꓡ ꓓꓴ꓿ ꓟꓽ ꓠ ꓡꓳꓸ ꓔꓬ ꓫꓵꓽ ꓕꓲ ꓐꓴ꓾ ꓟꓽ ꓒꓵꓽ ꓛꓳ ꓔꓬ ꓫꓵꓽ ꓕꓲ ꓐꓴ ꓡꓰ ꓚꓬꓴ ꓙ ꓡꓯ ꓚꓬꓴ ꓙ ꓡꓯ ꓐꓯ ꓕꓯ ꓚꓬꓴ ꓙ ꓥꓪ ꓟꓽ ꓚꓬꓴ ꓙ ꓙꓳ꓿ ꓪꓴ-ꓢ ꓟꓽ ꓚꓬꓴ ꓙ꓾ ꓪꓴ-ꓢ ꓟꓽ ꓠ ꓠꓹ ꓐꓯ ꓫꓵꓽ ꓥ꓿ ꓥꓪ ꓔꓯ ꓪꓴꓸ ꓓꓵ ꓟꓽ ꓕꓱ ꓠꓴ ꓪꓽ ꓗ ꓠꓯ ꓕꓱ ꓟ ꓥꓪ ꓔꓯ ꓒꓳꓹ ꓔ ꓠꓬꓲ꓾ ꓠꓴ ꓪꓽ ꓓꓰꓽ ꓡ ꓕꓯ ꓥꓪ ꓟꓬ ꓡꓰ ꓬꓰ ꓥꓪ꓾ ꓥꓪ ꓒꓲꓽ ꓒꓳꓹ ꓗꓷ ꓥꓳ ꓓꓴ꓿ ꓬꓲ ꓒꓲꓽ ꓒꓳꓹ ꓗꓷ ꓠꓬ ꓗ ꓠꓯ ꓢ ꓠꓬ ꓓꓰꓽ ꓧꓶ ꓟꓽ ꓬꓰ ꓙ ꓐꓯ ꓥ ꓥ꓿ ꓬꓲ ꓒꓲꓽ ꓟꓬꓹ ꓪꓽ ꓔꓯ ꓟꓽ ꓔꓱꓹ ꓠꓬꓲ ꓕꓱ ꓡꓱ ꓐꓯˍ ꓟ ꓥꓳ ꓥ꓿ 28 ꓝꓲꓸ ꓗꓪ ꓖꓳ ꓡꓱ ꓥ ꓟꓲ ꓠꓴ ꓪꓽ ꓚꓲ ꓛꓬ ꓐꓱ ꓶ ꓫꓬꓹ ꓔ ꓟ ꓢꓲ ꓐꓴ ꓮ ꓡꓲ ꓗꓪ ꓔꓬ ꓡ꓿ ꓠꓴ ꓪꓽ ꓔꓯ ꓥꓶˍ ꓟ ꓗꓷ ꓡꓰˍ ꓟ ꓙꓲ ꓗꓪ ꓬꓲ ꓪꓽ ꓐ ꓡ ꓐꓷˍ ꓠꓬ ꓦꓰꓼ ꓔꓴ ꓡ ꓢꓲ ꓠꓴ ꓔꓯ ꓚꓬꓴ ꓙ ꓝꓲ ꓙꓳ꓿ ꓪꓴ-ꓢ ꓡꓰ ꓖꓳ ꓡꓱ ꓒꓳꓹ ꓖꓶˍ ꓥꓳ ꓐꓯ ꓫꓵꓽ ꓥ꓿ ꓠꓴ ꓣꓱꓽ ꓬꓯꓼˍ ꓟ ꓝꓲꓸ ꓗꓪ ꓠꓬ ꓠꓴ ꓛꓴ ꓔꓲ ꓖꓶ ꓔꓬ ꓟ꓾ ꓠꓴ ꓣꓱꓽ ꓙ ꓔꓬ ꓟ ꓡꓰ ꓠꓴ ꓔꓯ ꓚꓬꓴ ꓙ ꓝꓲ ꓕꓱ ꓡꓱ ꓐꓯ ꓫꓵꓽ꓿ ꓥꓪ ꓠꓬ ꓬꓹ ꓫꓵ ꓕꓶꓻ ꓖꓳ ꓟ ꓚꓬꓴ ꓙ ꓗꓪ ꓑꓸ ꓡꓰ ꓖꓳ ꓟ ꓚꓬꓴ ꓙ ꓗꓪ ꓟꓽ ꓗꓳ꓾ ꓬꓲ ꓡꓯꓼ ꓒꓯꓹ ꓡꓵ ꓟꓽ ꓗꓳ꓾ ꓬꓲ ꓟꓷꓽ ꓠꓷꓹ ꓙꓳˍ ꓫꓸ ꓕꓱ ꓟꓽ ꓗꓳ꓾ ꓬꓲ ꓠ ꓘꓴ ꓙꓳˍ ꓠꓱꓽ ꓟꓽ ꓗꓳ꓾ ꓬꓲ ꓟꓬ ꓢꓶꓽ ꓙꓳˍ ꓟꓳꓻ ꓟꓽ ꓗꓳ꓾ ꓬꓲ ꓡꓯꓼ ꓒꓯꓹ ꓙꓳˍ ꓬꓲ ꓟꓽ ꓗꓳ꓾ ꓬꓲ ꓛꓲ ꓒꓯꓹ ꓙꓳˍ ꓫꓱꓽ ꓟꓽ ꓗꓳ꓾ ꓬꓲ ꓠꓲꓹ ꓟ ꓙꓳˍ ꓟꓽ ꓙꓳˍ ꓡꓰ ꓟꓽ ꓢꓷꓸ ꓥ꓿ ꓖꓳ ꓡꓱ ꓠꓬ ꓮꓸ ꓫꓵ ꓐꓯ ꓧꓶ ꓬꓲ ꓟꓽ ꓬꓰ ꓖꓶ ꓡ꓿ ꓟꓽ ꓬꓰ ꓖꓶ ꓡ ꓟ ꓢꓷꓸ ꓡꓰ ꓕꓯꓽ ꓢꓲ ꓪꓴ-ꓢ ꓡꓯꓸ ꓓꓰꓽ ꓡ ꓐꓷˍ ꓠꓬ ꓪꓴ-ꓢ ꓧꓶ ꓟꓽ ꓬꓰ ꓙ ꓐꓯˍ ꓫꓵꓽ꓿ ꓪꓴ-ꓢ ꓔꓯ ꓟꓽ ꓠ ꓡꓳꓹ꓾ ꓪꓴ-ꓢ ꓔꓯ ꓗꓸ ꓗꓴ ꓒꓳꓹ ꓗꓷ ꓔ ꓠꓬꓲ ꓟꓽ ꓠ ꓠꓹ ꓖꓶ꓾ ꓟꓽ ꓬꓰ ꓙ ꓖꓶ ꓕꓱ ꓡꓱ ꓐꓯˍ ꓟ ꓥꓳ ꓥ꓿ ꓮ ꓡꓲꓳ ꓐꓯ ꓠꓬ ꓬꓴ-ꓔꓺꓳ꓾ ꓠꓴ ꓢꓲ ꓟꓬꓱ ꓠꓬ ꓠꓴ ꓡꓳ ꓒꓱ ꓟꓬ ꓟꓽ ꓛꓲ ꓟꓬꓽˍ ꓡꓳ ꓓꓴ꓿ ꓕꓱ ꓡꓳ ꓒꓱ ꓕꓯꓽ ꓢꓲ ꓢꓲ ꓕꓱ ꓟ ꓟꓬꓽ ꓐꓯ ꓕꓯꓽ ꓢꓲ ꓮꓽ ꓟꓬꓹ ꓙꓳ ꓟꓽ ꓙꓳ꓿ ꓮꓽ ꓟꓬꓹ ꓢꓲ ꓢꓲ ꓐꓬꓱꓽ ꓫꓬꓹ ꓔ ꓟ ꓠꓬ ꓐꓯ ꓖꓴ ꓟꓽ ꓓꓳ ꓐꓯ ꓠꓲꓹ ꓫꓸ ꓥꓳ ꓡꓯ꓿ ꓮ ꓡꓲ ꓕꓲ ꓡꓳ ꓒꓱ ꓗꓪ꓾ ꓮ ꓡꓲ ꓕꓲ ꓡꓳ ꓒꓱ ꓗꓪ ꓟꓲ ꓢꓲ ꓐꓬꓱꓼ ꓐꓲ ꓡꓰ ꓖꓴ ꓕꓱ ꓡꓱ ꓐꓯ ꓫꓵꓽ ꓥ ꓥ꓿ ꓪꓴ-ꓢ ꓔꓯ ꓠꓬ ꓟꓽ ꓣꓱꓽ ꓙ ꓔꓬ꓾ ꓪꓴ-ꓢ ꓡ ꓞꓳ ꓥꓳ꓾ ꓪꓴ-ꓢ ꓑ ꓫꓬꓼ ꓥꓳ꓾ ꓪꓴ-ꓢ ꓐꓯ ꓘꓶꓽ ꓟꓽ ꓠ ꓠꓹ꓾ ꓪꓴ-ꓢ ꓔꓯ ꓟꓽ ꓒꓵꓽ ꓛꓳ꓾ ꓟꓽ ꓥ ꓟ ꓔꓯ ꓛꓳ ꓢꓲ ꓠꓬꓲ ꓟꓽ ꓥ ꓟ ꓔꓯ ꓣꓱꓽ ꓙ ꓔꓬ ꓥ꓿ ꓕꓱ ꓡꓱ ꓐꓯˍ ꓟ ꓥꓳ꓿ ꓖꓳ ꓡꓱ ꓠꓬꓲ ꓠꓬꓲꓸ ꓠꓬꓲ ꓣꓳ ꓥ ꓟꓲ ꓖꓳ ꓡꓱ ꓔꓽ ꓗꓷ ꓡꓰ ꓝꓲ ꓥ꓿ ꓣꓳ ꓔꓯ ꓚꓬꓴ ꓢꓴ ꓢꓲ ꓒꓽ ꓠꓬ ꓬꓰ-ꓢꓴ ꓥ ꓡ ꓞꓳ ꓟꓽ ꓥ꓿ ꓪꓴ-ꓢ ꓐꓯ ꓘꓶ ꓠꓬ ꓘꓶꓽ ꓫꓵꓽ ꓫꓵꓼ ꓘꓶꓽ ꓫꓵꓽ ꓡꓱ ꓣꓳ ꓔꓯ ꓖꓶ ꓔ ꓟ ꓐꓯ ꓘꓶ ꓕꓲ ꓟ ꓥꓳ꓿ ꓬꓲ-ꓡꓲ-ꓟꓲ ꓐꓯ ꓘꓶ ꓕꓲ ꓟ ꓟꓲ ꓪꓴ-ꓢ ꓗꓪ ꓐꓰ ꓡꓻ ꓟ ꓐꓯ ꓘꓶ ꓥꓳ꓿ ꓐ-ꓣꓴ-ꓘꓷ ꓡꓰ ꓐꓳ ꓔ ꓟꓲ ꓬꓲ-ꓡꓲ-ꓟꓲ ꓡꓰ ꓐꓯ ꓔ ꓟꓲ ꓪꓴ-ꓢ ꓐꓯ ꓘꓶ ꓥ꓾ ꓢꓯꓼ ꓟꓬ ꓐꓯ ꓘꓶ ꓥ꓿ ꓐꓯ ꓘꓶ ꓕꓲ ꓟ ꓔꓯ ꓣꓳ ꓠ ꓡꓳꓹ ꓒꓵꓽ ꓛꓳ ꓐꓷˍ ꓠꓬ ꓪꓴ-ꓢ ꓬꓲ ꓒꓬꓱꓽ ꓣꓳ ꓔꓯ ꓟꓳꓸ ꓒꓳꓹ ꓡ ꓥꓳ꓿ ꓪꓴ-ꓢ ꓡꓰ ꓣꓳ ꓓꓰꓽˍ ꓕꓯ ꓓꓽ ꓔꓳꓹ ꓖꓶ ꓡ ꓥꓳ꓿ ꓖꓳ ꓡꓱ ꓐꓯˍ ꓟ ꓬꓲ ꓟꓸ ꓟꓲ ꓙꓳˍ ꓥ ꓥ꓿ ꓠꓻ ꓐꓽ ꓡꓲ ꓐꓲ ꓠꓯꓸ ꓘꓪ ꓡꓲ ꓥ꓿ ꓠꓻ ꓐꓽ ꓡꓲ ꓕꓱ ꓟ ꓠꓬ ꓬꓴ-ꓔ ꓡ ꓞꓳ ꓐꓴ ꓔꓯ ꓓꓲꓺˍ ꓟ ꓓꓲ ꓘꓶꓽ ꓕꓱ ꓡꓱ ꓐꓯˍ ꓥ꓿ ꓪ ꓛꓬ ꓖꓴ ꓥꓳꓽ ꓗꓪ ꓔꓯ ꓐꓯ ꓟꓳꓸ ꓖꓶˍ ꓟ ꓓꓲꓺˍ ꓟ ꓓꓲ ꓘꓶꓽ ꓕꓱ ꓡꓱ ꓐꓯ ꓫꓵꓽ ꓥ ꓥ꓿ 2 ꓕꓱ 29 ꓗꓪ ꓐꓰ 37꓾ 2 ꓕꓱ 29 ꓗꓪ ꓐꓰ 37 ꓕꓱ ꓟ ꓠꓬ ꓓꓲ ꓘꓶꓽ ꓥ ꓥ꓿ ꓛꓬ ꓖꓴ ꓥꓳꓽ ꓖꓴ ꓟꓽ ꓙꓳ ꓠꓬ ꓪꓴ-ꓢ ꓡꓰ ꓟꓸ ꓙꓽ ꓟꓽ ꓙꓳ꓿ ꓟꓽ ꓙꓳ ꓥ꓿ ꓐꓹ ꓐ ꓣꓱꓽ-ꓢ ꓟꓲ ꓤ ꓠꓱ ꓔꓯ ꓤ ꓠꓱ ꓟꓽ ꓬꓰ ꓛꓬ ꓡꓰ ꓠꓬ ꓟꓸ ꓙꓽ ꓢꓲ ꓓꓶꓽ ꓠꓬꓲ ꓔꓲꓸ ꓠꓬꓲ ꓕꓱ ꓡꓱ ꓬꓰ ꓟꓽ ꓬꓰ ꓥ꓿ ꓪꓴ-ꓢ ꓟꓲ ꓖꓳ ꓡꓱ ꓟꓽ ꓬꓰ꓿ ꓬꓴ-ꓔ ꓡ ꓞꓳ ꓐꓴ ꓔꓯ ꓟꓸ ꓙꓽˍ ꓟ ꓠꓬ ꓛꓬ ꓖꓴ ꓑꓶꓸ ꓓꓴ ꓥ ꓥ꓿ ꓛꓬ ꓖꓴ ꓑꓶꓸ ꓓꓴ ꓟꓸ ꓙꓽ ꓡꓳ ꓥ꓿ ꓟꓸ ꓙꓽ ꓠ ꓗꓷ ꓡꓰˍ ꓟ ꓠꓬ ꓛꓬ ꓖꓴ ꓑꓶꓸ ꓓꓴ ꓥ꓿ ꓖꓳ ꓡꓱ ꓠꓬ ꓛꓬ ꓖꓴ ꓕꓱ ꓟ ꓡꓱ ꓫꓵꓽ ꓥ ꓐꓯˍ ꓟ ꓛꓬ ꓖꓴ ꓓꓲꓺˍ ꓟ ꓔꓯ ꓐꓯ ꓫꓵꓽ ꓥ ꓥ꓿ ꓕꓲ ꓕꓲ ꓟꓸ ꓟꓲ ꓕꓱ ꓟ ꓗꓪ ꓐꓯ ꓔ ꓟ ꓠꓬ ꓮ ꓕꓯ ꓬꓲ ꓪꓽ ꓔꓯ ꓓꓲꓺˍ ꓟ ꓥ꓿ ꓬꓲ ꓪꓽ ꓛꓬ ꓖꓴ ꓥꓳꓽ ꓖꓴ ꓟꓲ ꓐꓯ ꓓꓻ ꓥꓳ꓿ ꓪꓴ-ꓢ ꓡꓰ ꓬꓲ ꓪꓽ ꓔꓯ ꓓꓲꓺˍ ꓟ ꓛꓬ ꓖꓴ ꓥꓳꓽ ꓖꓴ ꓕꓱ ꓟ ꓬꓲ ꓪꓴꓸ ꓕꓲ ꓫꓵꓽ ꓠꓬ ꓮꓸ ꓫꓵ ꓔꓯ ꓓꓲ ꓔꓬ ꓥ ꓐꓯ ꓕꓯ ꓥ ꓬꓴ-ꓔ ꓡ ꓞꓳ ꓐꓴ ꓔꓯ ꓓꓲꓺˍ ꓟ ꓟꓸ ꓘꓶꓽ ꓔꓯ ꓟꓽ ꓘꓴ ꓣꓴˍ ꓟ ꓤ ꓠꓱˍ ꓡꓰ ꓐꓰ ꓗꓹ ꓙꓳ꓿ ꓕꓱ ꓟ ꓠꓬ 30 ꓝꓲꓸ ꓗꓪ ꓙꓳˍ ꓥ꓿ 2 ꓕꓱ 30 ꓝꓲꓸ꓿ ꓣꓳ ꓛꓬꓻ ꓡꓰ ꓥꓳꓽ ꓡꓰ ꓕꓯ ꓪꓴ-ꓢ ꓡꓰ ꓟꓸ ꓙꓽˍ ꓥꓳ ꓕꓱ ꓡꓱ ꓐꓯ ꓫꓵꓽ ꓥ ꓥ꓿ ꓬꓴ-ꓔ ꓡ ꓞꓳ ꓐꓴ ꓪꓴ-ꓢ ꓚꓱꓹ ꓗꓪ ꓐꓰ ꓥꓳꓽ ꓙꓰ ꓔꓬ ꓕꓯ ꓪꓴ-ꓢ ꓡꓰ ꓟꓸ ꓙꓽˍ ꓥꓳ꓿ ꓟꓸ ꓙꓽˍ ꓟ ꓬꓲ ꓔꓶ ꓙꓱꓽ ꓠꓬ ꓐꓬ ꓡꓰ ꓝꓲ ꓠꓹ ꓟ ꓟꓽ ꓥ ꓥ꓿ ꓒꓳꓹ ꓬꓲꓼ ꓡ ꓝꓲ ꓠꓹ ꓟ ꓠꓲꓹ ꓟ ꓡꓶꓸ ꓠꓹ ꓟ ꓐꓱ ꓶ ꓥꓳ꓿ ꓣꓳ ꓤ ꓣꓳ ꓠꓱ ꓐꓴ ꓛꓬ ꓗꓷ ꓥꓳꓽ ꓗꓷ ꓕꓯ ꓟꓽ ꓠ ꓡꓳꓹ ꓕꓯ ꓐꓹ ꓐ ꓟꓹ ꓟ ꓡꓰ ꓓꓶꓽˍ ꓟ ꓗꓷ ꓙꓳˍ ꓥꓳ꓾ ꓟꓸ ꓖꓶˍ ꓟ ꓗꓷ ꓙꓳˍ ꓥꓳ꓾ ꓑꓱꓽˍ ꓟ ꓗꓷ ꓙꓳˍ ꓥꓳ꓿ ꓖꓳ ꓡꓱ ꓟꓲ ꓖꓳ ꓡꓱ ꓬꓰˍ ꓟ ꓬꓲ ꓔꓶ ꓙꓱꓽ ꓥꓳ ꓐꓯ ꓠꓬ ꓬꓲ ꓫꓱꓽ ꓡꓶꓸ ꓡ ꓝꓲ ꓐꓯ ꓫꓵꓽ꓾ ꓠ ꓡꓳꓹ ꓡ ꓝꓲ꓾ ꓒꓵꓽ ꓛꓳ ꓝꓲ꓾ ꓐꓹ ꓐ ꓟꓹ ꓟ ꓔꓯ ꓒꓵꓽ ꓗꓳꓸ ꓝꓲ꓾ ꓠ ꓠꓹ ꓗꓳꓸ ꓝꓲ꓾ ꓕꓱ ꓡꓱ ꓐꓯˍ ꓟ ꓬꓲ ꓔꓶ ꓙꓱꓼ ꓗꓪ ꓐꓰ ꓥꓳ꓿ ꓮ ꓟꓶ ꓬꓴ-ꓔ ꓡ ꓞꓳ ꓐꓴ ꓠꓬ ꓟꓸ ꓘꓶꓽ ꓔꓯ ꓟꓽ ꓘꓳ ꓣꓴ ꓟ ꓤ ꓠꓱˍ ꓡꓰ ꓐꓰ ꓗꓹ ꓓꓴ꓿ ꓤ ꓠꓱ ꓣꓳ ꓤ ꓠꓱ ꓕꓲ ꓟ ꓙꓳ ꓢ ꓟꓬ ꓟꓸ ꓥ ꓟꓲ ꓟꓽ ꓠ ꓠꓹ꓾ ꓟꓬ ꓟꓸ ꓥ ꓟꓲ ꓟꓽ ꓠ ꓠꓹ꓾ ꓮ ꓡꓲ ꓐꓯ ꓥ ꓟꓲ ꓐꓯ ꓟ ꓡꓰ ꓐꓰ ꓟꓽ ꓬꓰ ꓔꓯ ꓗꓹ ꓛꓲ ꓟꓽ ꓗꓹ ꓛꓲ꓿ ꓞꓳ ꓟꓳꓽ ꓟꓽ ꓗꓹ ꓛꓲ ꓥ꓿ ꓐꓹ ꓐ ꓟꓹ ꓟ ꓣꓱꓽ ꓢꓴ ꓟꓽ ꓗꓹ ꓛꓲ꓿ ꓖꓳ ꓡꓱ ꓠꓬꓲ ꓓꓶꓽ ꓠ ꓔ ꓠꓬ ꓓꓶꓽˍ ꓥꓳ꓿ ꓒꓲ ꓓ ꓡꓰ ꓒꓲ ꓠ ꓔ ꓟꓲ ꓒꓲˍ ꓥꓳ꓾ ꓑꓱꓹ ꓠ ꓗꓹ ꓟꓲ ꓑꓱꓹˍ ꓥꓳ꓿ ꓖꓳ ꓟ ꓠꓬ ꓬꓲ ꓫꓱꓹ ꓖꓳ ꓟ ꓡꓶꓸ ꓗꓷ ꓝꓲ꓿ ꓤ ꓠꓱ ꓕꓱ ꓟ ꓟꓸ ꓘꓶꓽ ꓔꓯ ꓘꓳ ꓣꓴ ꓢꓴ ꓒꓬꓱꓼ ꓡ ꓝꓲ ꓐꓯˍ ꓟ ꓬꓲ ꓔꓶ ꓙꓱꓼ ꓗꓪ ꓐꓰ ꓥ ꓡꓳ꓿ ꓟꓽ ꓟꓸ ꓔ ꓟ ꓤ ꓠꓬ ꓓꓰꓽ ꓤ ꓥ ꓡꓳ ꓥ꓿ ꓟꓸ ꓟꓲ ꓗꓪ ꓖꓳ ꓡꓱ ꓐꓯ ꓔ ꓥ꓿ ꓬꓲ ꓐꓹ ꓐ ꓟꓽ ꓙꓳ ꓢꓴ ꓔꓯ ꓠꓬ ꓟꓽ ꓟꓸ ꓔ ꓟ ꓤ ꓕꓱ ꓡꓱ ꓐꓯ ꓥ꓿ ꓟꓸ ꓖꓶ ꓢꓴ ꓟꓽ ꓙꓳ ꓟ ꓑꓶꓸ ꓡꓳ꓿ ꓡꓰ ꓬꓲ ꓐꓹ ꓐ ꓠꓬ ꓬꓲ ꓤ ꓠꓱ ꓔꓯ ꓟꓸ ꓖꓶ ꓢꓴ ꓠꓬꓲ ꓬꓲ ꓤ ꓠꓱ ꓠꓬ ꓙꓲˍ ꓟ ꓚꓱꓹ ꓗꓪ ꓫꓱꓽ ꓠ ꓗꓹ ꓓꓴ꓿ ꓙꓵꓽ ꓗ ꓐꓯ ꓟꓸ ꓕꓳ ꓶ ꓗꓪ ꓐꓯˍ ꓟ ꓠꓬ ꓤ ꓠꓱ ꓔꓯ ꓞꓲ ꓣꓳ ꓕꓯ ꓡꓰ ꓟꓸ ꓖꓶ ꓓꓴ ꓥ꓿ ꓥꓳ ꓜꓱꓻ ꓗꓪ ꓟꓲ ꓐꓯ ꓔ ꓥ꓿ ꓤ ꓠꓱ ꓔꓯ ꓞꓲ ꓣꓳ ꓕꓯ ꓡꓰ ꓟꓸ ꓖꓶ ꓕꓯ ꓟꓸ ꓘꓶꓽ ꓖꓳ ꓟ ꓬꓲ ꓠꓲꓹ ꓟ ꓗꓪ ꓪꓴꓻ ꓡꓰˍ ꓥ ꓕꓲ ꓐꓯ ꓫꓵꓽ ꓥ꓿ ꓪꓴꓻ ꓡꓰ ꓗꓸ ꓠꓯ ꓪꓴꓽ ꓡ ꓕꓯˍ ꓟꓲ ꓕꓲ ꓕꓲ ꓚꓱꓹ ꓗꓪ ꓐꓰ ꓟꓽ ꓧꓹ ꓙꓰ ꓓꓴ꓿ ꓬꓲ ꓠꓲꓹ ꓟ ꓗꓪ ꓟꓸ ꓘꓶꓽ ꓕꓲ ꓟ ꓙꓳˍ ꓫꓵꓽ꓿ ꓠ ꓡꓳꓹ ꓒꓵꓽ ꓛꓳ ꓗꓴꓸˍ ꓫꓵꓽ꓿ ꓖꓳ ꓡꓱ ꓠꓬꓲ ꓐꓹ ꓐ ꓟꓹ ꓟ ꓟꓸ ꓘꓶꓽ ꓪꓴ-ꓢ ꓟꓸ ꓘꓶꓽ ꓕꓲ ꓟ ꓠꓲꓹ ꓟ ꓗꓪ ꓙꓳ ꓢꓲ ꓠ ꓡꓳꓹ ꓒꓵꓽ ꓛꓳ ꓠꓬ ꓜꓶꓻ ꓙꓳ ꓟꓬ ꓙꓳˍ ꓓꓴ꓿ ꓟꓲ ꓠꓯ ꓗꓪ ꓟꓶ ꓤ ꓢꓯꓸ ꓔꓬ ꓓꓴ꓿ ꓶꓼ ꓙꓳ ꓫꓱꓹ ꓙꓳˍ ꓓꓴ꓿ ꓢꓯꓼ ꓕꓵꓼ ꓟ ꓟꓬꓱꓽ ꓗꓪ ꓶꓼ ꓛꓳˍ ꓓꓴ꓿ ꓖꓳ ꓡꓱ ꓟꓲ ꓐꓹ ꓐ ꓟꓹ ꓟ ꓟꓸ ꓘꓶꓽ ꓔꓯ ꓟꓽ ꓠ ꓠꓹ ꓢꓲ ꓐꓹ ꓐ ꓟꓹ ꓟ ꓡꓰ ꓙꓱꓽ ꓗꓷ ꓔ ꓐꓷˍ ꓠꓬ ꓙꓱꓽ ꓘꓶꓽ ꓶꓻ ꓡꓰˍ ꓓꓴ꓿ ꓮꓸ ꓫꓵ ꓬꓰˍ ꓟꓲ ꓟꓽ ꓶꓻ ꓛꓳ꓿ ꓮꓸ ꓫꓵ ꓗꓪ ꓙꓰˍ ꓟꓲ ꓮꓸ ꓫꓵ ꓢꓯꓼ ꓕꓵꓼˍ ꓟꓲ ꓘꓶꓻ ꓡꓶꓽ ꓓꓴ ꓔꓳꓹ ꓜꓳꓽ꓾ ꓠꓲꓹ ꓫꓸ ꓟꓬ ꓫꓸ ꓓꓴ ꓔꓳꓹ ꓜꓳꓽ꓾ ꓠꓻ ꓓꓴ ꓒꓬꓽ ꓓꓴ ꓔꓳꓹ ꓜꓳꓽ꓿ ꓕꓱ ꓡꓱ ꓗꓹ ꓟ ꓠꓬ ꓙꓱꓽ ꓘꓶꓽ ꓑꓶꓸ ꓓꓴ ꓥ ꓡꓳ꓿ ꓖꓳ ꓡꓱ ꓠꓬꓲ ꓪꓴ-ꓢ ꓠꓬ ꓬꓲ-ꓢꓷ-ꓡꓰ ꓐꓴ ꓔꓯ ꓬꓲ ꓤ ꓠꓱ ꓥ ꓟ ꓑꓶꓸ ꓓꓴ ꓬꓲ ꓤ ꓠꓱˍ ꓡꓰ ꓐꓰ ꓟꓸ ꓖꓶ ꓔꓬ ꓥ ꓡꓳ꓿ ꓪꓴ-ꓢ ꓐꓯ ꓘꓶꓽ ꓗꓪ ꓐꓰ ꓟꓸ ꓖꓶ ꓔꓬ ꓫꓵꓽ꓿ ꓠꓬꓲꓸ ꓠꓬꓲ ꓣꓳ ꓔꓯˍ ꓟꓲ ꓢꓲꓽ ꓫꓬ ꓕꓳ ꓶ ꓖꓶ ꓔ ꓟ ꓠꓬ ꓪꓴ-ꓢ ꓡꓰ ꓣꓳ ꓔꓯ ꓟꓸ ꓖꓶˍ ꓟ ꓐꓯ ꓘꓶꓽ꓾ ꓪꓴ-ꓢ ꓤ ꓠꓱ ꓐꓴ ꓔꓯ ꓟꓸ ꓖꓶ ꓔꓬ ꓟ ꓐꓯ ꓘꓶꓽ ꓥꓳ꓿ ꓣꓳ ꓠ ꓡꓳꓹ ꓠꓹ ꓟ ꓣꓳ ꓒꓵꓽ ꓛꓳ ꓠꓹ ꓟ ꓣꓳ ꓫꓬꓹ ꓔꓱꓹ ꓠꓹ ꓟ ꓣꓳ ꓔꓯ ꓟꓸ ꓖꓶ ꓔ ꓟ ꓥꓳ꓿ ꓖꓳ ꓟ ꓔꓯ ꓣꓳ ꓟꓽ ꓒꓵꓽ ꓛꓳˍ ꓐ ꓠꓬ ꓟꓸ ꓙꓽ ꓟ ꓟꓶˍ ꓥꓳ꓿ ꓕꓱ ꓗꓪ ꓟꓸ ꓘꓶꓽ ꓔꓯ ꓟꓽ ꓘꓴ ꓣꓴ ꓟ ꓤ ꓠꓱˍ ꓡꓰ ꓐꓰ ꓗꓹ ꓐꓯ ꓔꓯ ꓪꓴ-ꓢ ꓡꓰ ꓐꓯˍ ꓟ ꓔꓯ ꓟꓽ ꓬꓰ ꓔꓬ ꓐꓱ ꓫꓵꓽ ꓥ ꓥ꓿ ꓪꓴ-ꓢ ꓡꓰ ꓕꓽ ꓬꓰ ꓐꓯˍ ꓟ ꓠꓬ ꓬꓰ ꓔꓬ꓾ ꓪꓴ-ꓢ ꓡꓰ ꓬꓰ ꓐꓯˍ ꓟ ꓠꓬ ꓟꓽ ꓬꓰ ꓔꓬ꓾ ꓪꓴ-ꓢ ꓟꓽ ꓠꓲꓹ ꓒꓴˍ ꓟ ꓠꓯꓸꓼ ꓗꓪ ꓞꓳ ꓙꓳ ꓢꓯꓸ ꓔꓬ꓿ ꯊꓱ ꓡꓱ ꓗꓹ ꓟ ꓠꓬ ꓪꓴ-ꓢ ꓟꓽ ꓠꓲꓹ ꓒꓴ ꓕꓱ ꓡꓱ ꓐꓯˍ ꓫꓵꓽ ꓥꓳ ꓥ꓿ ꓮ ꓡꓲ ꓠꓬ 30 ꓝꓲꓸ ꓗꓪ ꓕꓱ ꓡꓱ ꓐꓯˍ ꓥ꓿ 30 ꓝꓲꓸ꓾ ꓥꓪ ꓡꓰ ꓠꓴ ꓪꓽ ꓤ ꓠꓱ ꓐꓴ ꓔꓯ ꓓꓶꓽ ꓗꓷ ꓟ ꓠꓬ ꓮꓽ ꓔꓳˍ ꓡꓰ ꓥꓳ꓿ ꓬꓲ ꓪꓽ ꓠꓬ ꓟꓸ ꓙꓽˍ ꓟ ꓔꓯ ꓟꓽ ꓘꓳ ꓣꓴ꓿ ꓡꓽ ꓢꓯꓹ ꓡꓰ ꓐꓬ ꓡꓰ ꓝꓲˍ ꓟ ꓡꓰ ꓐꓰ ꓬꓲ ꓪꓽ ꓮꓸ ꓕꓽ ꓪꓴꓸ ꓒꓲꓹ ꓡꓰ ꓟꓷꓽ ꓠꓷꓹ ꓝꓸ ꓒ ꓐꓴ ꓔꓯ ꓖꓳ ꓓꓱꓽ ꓡꓰꓳ꓿ ꓡꓽ ꓢꓯꓹ ꓠꓬ ꓡꓽ ꓞꓳ ꓔꓯ ꓘꓳꓼ ꓡ ꓥ ꓖꓳ ꓓꓱꓽ ꓡꓰˍ ꓓꓴ꓿ ꓮꓸ ꓕꓽ ꓪꓴꓸ ꓒꓲꓹ ꓠꓬ ꓡꓽ ꓞꓳ ꓔꓯ ꓢꓰꓼ ꓡ ꓓꓴ꓿ ꓮꓸ ꓕꓽ ꓖꓳ ꓟ ꓡꓰ ꓐꓰ ꓥꓳ ꓓꓴ꓿ ꓮꓸ ꓕꓽ ꓪꓴꓸ ꓒꓲꓹ ꓡꓰ ꓟꓷꓽ ꓠꓷꓹ ꓝꓸ ꓒ ꓐꓴ ꓔꓯ ꓖꓳ ꓓꓱꓽ ꓡꓰ ꓐꓯˍ ꓟ ꓠꓬ ꓡꓰ ꓐꓯ ꓫꓵꓽ ꓥ꓿ ꓔꓱꓹˍ ꓟ ꓟꓷꓽ ꓠꓷꓹ ꓝꓸ ꓢꓴ ꓔꓯ ꓬꓲ ꓪꓽ ꓡꓰ ꓬꓰˍ ꓢꓰꓼ ꓩꓴ ꓗꓷꓳ ꓐꓯˍ ꓫꓵꓽ꓿ ꓮꓸ ꓕꓽ ꓡꓰ ꓢꓰꓼ ꓩꓴ ꓗꓷꓳ꓿ ꓕꓱ ꓬꓲ-ꓡꓲ-ꓟꓲ ꓦꓬꓼ ꓠꓬꓲ ꓗꓪ ꓥ ꓟꓲ ꓟꓷꓽ ꓠꓷꓹ ꓝꓸ ꓒ ꓪꓴꓻ ꓡꓰ ꓬꓯꓼ ꓔꓯ ꓢꓰꓼ ꓩꓴ ꓗꓷꓳ꓿ ꓬꓲ ꓙꓲꓽ ꓟꓵꓽ ꓗꓪ ꓛꓰꓹ ꓙꓰˍ ꓟꓲ ꓬꓲ ꓙꓲꓽ ꓟꓵꓽ ꓗꓪ ꓛꓲ ꓡꓽ ꓞꓳ ꓝꓲ ꓩꓴ ꓗꓷ ꓢꓲ ꓠꓬꓲ ꓖꓼ ꓙꓰ ꓢꓲ ꓬꓴ-ꓔꓯ ꓬꓲꓼ ꓡ ꓢꓲ ꓠꓬꓲ ꓬꓴ-ꓔ ꓟꓵꓽ ꓗꓪ ꓛꓲ ꓡ ꓔꓯ ꓬꓲ ꓔꓯ ꓢꓰꓼ ꓩꓴ ꓗꓷꓳ꓿ ꓬꓲ ꓕꓲ ꓪꓽ ꓡꓰ ꓟꓽ ꓥ꓿ ꓟꓸ ꓟꓲ ꓗꓪ ꓡꓳꓸ ꓠꓬꓲ ꓔꓯ ꓟꓷꓽ ꓠꓷꓹ ꓝꓸ ꓒ ꓮꓽ ꓟꓬꓹ ꓔꓯ ꓙꓲ-ꓣꓴ-ꓢ-ꓡꓱ ꓗꓪ ꓢꓰꓼ ꓗꓷꓳ ꓕꓱ ꓡꓱ ꓐꓯ ꓔ ꓥ ꓥ꓿ ꓖꓳ ꓡꓱ ꓠꓬꓲ ꓬꓰ-ꓢꓴ ꓠꓬ ꓟꓬ ꓐꓲ ꓓꓳ ꓢꓲ ꓥꓳ ꓔꓬ ꓥ ꓥ꓿ ꓬꓰ-ꓢꓴ ꓐꓯˍ ꓟ ꓠꓬ ꓮ ꓖꓸ ꓟ ꓡꓰ ꓮ ꓖꓸ ꓤ ꓔꓯ ꓟꓵ ꓖꓶˍ ꓟ ꓡꓰ ꓐꓰ ꓥꓪ ꓠꓬ ꓠꓴ ꓪꓽ ꓔꓯ ꓟꓵ ꓖꓶ ꓠꓲꓹ ꓫꓵˍ ꓟꓲ ꓠꓴ ꓪꓽ ꓥꓪ ꓔꓯ ꓡ ꓠꓲꓹ ꓟꓽ ꓫꓵ ꓙꓳ꓿ ꓟꓽ ꓠ ꓠꓹ ꓬꓰ-ꓢꓴ ꓡꓰ ꓟꓸ ꓖꓶˍ ꓟ ꓔꓯ ꓟꓽ ꓠ ꓠꓹ ꓫꓵ꓿ ꓖꓳ ꓟ ꓡꓰ ꓐꓰ ꓕꓱ ꓗꓪ ꓪꓴ-ꓢ ꓠꓬ ꓤ ꓠꓱ ꓔꓯ ꓟꓸ ꓔ ꓟ ꓡꓰ ꓐꓰ ꓬꓲ-ꓢꓷ-ꓡꓰ ꓐꓴ ꓔꓯ ꓟꓸ ꓬꓴ-ꓔ ꓐꓴ ꓔꓯ ꓟꓸˍ ꓟꓲ ꓬꓲ ꓪꓽ ꓟꓽ ꓠ ꓠꓹ ꓙꓳ ꓟꓽ ꓘꓳ ꓣꓴ ꓙꓳ꓿ ꓮ ꓡꓲ ꓐꓯ ꓠꓬ ꓬꓲ ꓪꓽ ꓠꓬ ꓡꓽ ꓢꓯꓹ ꓡꓰ ꓐꓬ ꓡꓰ ꓝꓲˍ ꓟ ꓡꓰ ꓐꓰ ꓬꓰˍ ꓙꓳ꓿ ꓖꓳ ꓓꓱꓽ ꓡꓰˍ ꓟ ꓡꓰ ꓐꓰ ꓬꓰˍ ꓙꓳ꓿ ꓮꓸ ꓕꓽ ꓡꓰ ꓖꓳ ꓓꓱꓽ ꓡꓰˍ ꓟ ꓡꓰ ꓐꓰ ꓬꓰˍ ꓙꓳ꓿ ꓮꓸ ꓕꓽ ꓡꓰ ꓢꓰꓼ ꓗꓷ ꓟ ꓡꓰ ꓐꓰ ꓬꓰˍ ꓙꓳ꓿ ꓐꓯˍ ꓟ ꓠꓬ ꓪꓴ-ꓢ ꓡꓰ ꓕꓽ ꓬꓰ ꓐꓯˍ ꓟ ꓬꓰ ꓔꓬ ꓫꓵꓽ꓿ ꓛꓬ ꓖꓴ ꓟꓽ ꓙꓳ ꓢꓴ ꓝꓴꓲ ꓟꓽ ꓙꓳ ꓢꓴ ꓔꓯ ꓢꓰꓼ ꓕꓱ ꓡꓱ ꓐꓯ ꓔ ꓟ ꓙꓳˍ꓿ ꓪꓴ-ꓢ ꓐꓯ ꓘꓶ ꓟꓸ ꓢꓴ ꓔꓯ ꓢꓰꓼ ꓐꓯ ꓔ ꓟ ꓙꓳˍ꓿ ꓟꓽ ꓙꓳ꓿ ꓪꓴ-ꓢ ꓐꓯ ꓘꓶ ꓟꓸ ꓢꓴ ꓔꓯ ꓠꓬ ꓠ ꓡꓳꓹ ꓒꓵꓽ ꓛꓳ ꓕꓱ ꓡꓱ ꓐꓯ ꓫꓵꓽ ꓥ꓿ ꓖꓳ ꓡꓱ ꓟꓲ ꓪꓽ ꓠꓬ ꓔꓱꓹˍ ꓟ ꓪꓴ-ꓢ ꓐꓯ ꓘꓶ ꓟꓸ ꓢꓴ ꓓꓳ ꓡ ꓕꓯ ꓬꓲ ꓪꓽ ꓟꓽ ꓠꓲꓹ ꓒꓴ ꓠꓸ ꓠꓸ ꓠꓲꓹ ꓟꓽ ꓫꓵ ꓠꓬꓲ ꓢꓰꓼ ꓩꓴ ꓗꓷˍ ꓥ ꓓꓴ꓿ ꓖꓳ ꓟ ꓡꓰ ꓐꓰ ꓬꓲ ꓪꓽ ꓠꓬ ꓪꓴ-ꓢ ꓡꓰ ꓬꓲ ꓤ ꓔꓲ ꓝꓲ ꓩꓴ ꓡ ꓕꓯˍ ꓟꓲ ꓬꓲ ꓤ ꓔꓲ ꓡꓰ ꓟꓴꓽ ꓗꓪ ꓗꓪ ꓟ ꓶꓼ ꓓꓳ ꓫꓱꓹ ꓓꓳ ꓢꓯꓼ ꓟꓬ ꓐꓯ ꓘꓶ ꓟꓸ ꓖꓶ ꓡ ꓕꓯ ꓬꓲ ꓤ ꓔꓲ ꓔꓯˍ ꓟꓲ ꓬꓲ ꓪꓽ ꓡꓰ ꓢꓰꓼ ꓩꓴ ꓗꓷꓳ꓿ ꓬꓲ-ꓡꓲ-ꓟꓲ ꓦꓬꓼ ꓠꓬꓲ ꓗꓪ ꓥ ꓟꓲ ꓖꓳ ꓡꓱ ꓗꓹ ꓥꓳ ꓓꓴ꓿ ꓡꓽ ꓢꓯꓹ ꓡꓰ ꓐꓰ ꓗꓹ ꓓꓴ꓿ ꓮ ꓕꓽ ꓪꓴꓸ ꓒꓬꓹ ꓡꓰ ꓐꓰ ꓗꓹ ꓙꓳ꓿ ꓪꓴ-ꓢ ꓐꓯ ꓘꓶ ꓟꓸ ꓢꓴ ꓔꓯ ꓢꓰꓼ ꓩꓴ ꓗꓷ ꓙꓳ꓿ ꓬꓲ ꓪꓽ ꓠꓬ ꓕꓱ ꓡꓱ ꓬꓰ ꓔꓬ ꓥ꓿ ꓟꓸ ꓟꓽ ꓠ ꓟ ꓜꓽ ꓐꓱ ꓫꓵꓽ ꓥ꓿ ꓮ ꓟꓬ ꓟꓸ ꓥ ꓟꓲ ꓬꓲ ꓠꓲꓹ ꓟ ꓗꓪ ꓟꓽ ꓓꓵꓽ ꓡꓰ ꓪꓴ-ꓢ ꓐꓯ ꓘꓶ ꓠꓲꓹ ꓟ ꓗꓪ ꓟꓽ ꓗꓷ ꓔ ꓙꓳ꓿ ꓗꓷ ꓝꓲ ꓗꓳꓹ ꓔ ꓥ꓾ ꓠꓲꓹ ꓟ ꓩꓴ ꓥ ꓐꓯˍ ꓟ ꓮꓸ ꓫꓵ ꓔꓯ ꓐꓯˍ꓿ ꓠꓴ ꓪꓽ ꓠꓬ ꓗꓷ ꓝꓲ ꓗꓳꓹ ꓢꓴ꓾ ꓠꓴ ꓪꓽ ꓠꓬ ꓠꓲꓹ ꓟ ꓩꓴ ꓢꓴ ꓐꓯˍ ꓫꓵꓽ꓿ ꓗꓸ ꓛꓲˍ ꓡꓰ ꓐꓰ ꓩꓴˍ ꓙꓳ꓿ ꓟꓽ ꓠ ꓡꓳ ꓟ ꓔꓯ ꓐꓯ ꓫꓵꓽ ꓥ ꓥ꓿ ꓪꓴ-ꓢ ꓐꓯ ꓘꓶ ꓔꓯ ꓟꓽ ꓠ ꓡꓳ ꓟꓽ ꓒꓵꓽ ꓛꓳ ꓐꓷˍ ꓠꓬ ꓗꓷ ꓝꓲ ꓗꓳꓹ ꓢꓴ ꓐꓯ ꓫꓵꓽ꓿ ꓗꓷ ꓝꓲ ꓗꓳꓹ ꓔ ꓠꓬ ꓟꓽ ꓒꓳꓹ ꓬꓲꓼ ꓡꓳ ꓡꓯ ꓥ꓿ ꓪꓴ-ꓢ ꓔꓯ ꓟꓳꓸ ꓟꓽ ꓒꓳꓹ ꓡꓳ ꓡꓯ꓿ ꓗꓷ ꓝꓲ ꓕꓲ ꓟꓽ ꓒꓳꓹ ꓟꓽ ꓠ ꓟ ꓑꓶꓸ ꓓꓴ꓿ ꓠꓲꓹ ꓟ ꓩꓴˍ ꓐꓷˍ ꓠꓬ ꓮ ꓟꓬ ꓐꓯ ꓥ ꓟꓲ ꓔꓯ ꓟꓽ ꓠꓲꓼ꓿ ꓮ ꓡꓲ ꓟꓽ ꓗꓷ ꓡꓰ꓿ ꓠꓸ ꓑꓳ ꓗꓪ ꓟꓽ ꓓꓵꓽ ꓡꓰ꓿ ꓠꓸ ꓑꓳ ꓗꓪ ꓑꓯ ꓙꓽ ꓡꓰ ꓠꓲ ꓠꓸ ꓑꓳ ꓘꓴꓽ ꓟꓽ ꓓꓵꓽ ꓡꓰ꓿ ꓖꓳ ꓡꓱ ꓗꓹ ꓟ ꓡ ꓞꓳ ꓥ ꓙꓳ꓿ ꓔꓯ ꓪꓴ-ꓢ ꓐꓯ ꓘꓶ ꓔꓯ ꓟꓽ ꓘꓴ ꓣꓴ꓾ ꓪꓴ-ꓢ ꓟꓸ ꓘꓶ ꓔꓯ ꓟꓽ ꓠ ꓠꓹ ꓢꓴ ꓕꓲ ꓕꓲ ꓧꓳꓽ ꓟ ꓥꓳ ꓙꓳ꓿ ꓤ ꓠꓱ ꓖꓳ ꓫꓬꓼ ꓡꓰ ꓐꓰ ꓗꓹ ꓙꓳ ꓥ꓿ ꓓꓵꓽ ꓙ ꓡꓰ ꓡ ꓗꓪ ꓠꓲꓹ ꓟ ꓡꓶꓸ ꓗꓪ꓾ ꓓꓵꓽ ꓙ ꓡꓰ ꓡ ꓟꓽ ꓗꓴꓸ꓾ ꓠꓲꓹ ꓟ ꓡꓶꓸ ꓟꓽ ꓗꓴꓸ꓾ ꓬꓲ ꓫꓱꓹ ꓡꓶꓸ ꓟꓽ ꓗꓴꓸ꓿ ꓕꓲ ꓕꓲ ꓟ ꓔꓯ ꓐꓯˍ ꓥ꓿ ꓟꓸ ꓘꓶꓽ ꓟꓽ ꓘꓳ ꓣꓴ ꓟ ꓡ ꓞꓳ ꓠꓬ ꓠꓲꓹ ꓟ ꓡꓶꓸ ꓟꓽ ꓚꓰꓼ꓾ ꓬꓲ ꓫꓱꓹ ꓡꓶꓸ ꓟꓽ �ꓚꓰꓼ꓿ ꓬꓲ ꓓꓵꓽ ꓙꓽ ꓟ ꓡꓰ ꓐꓰ ꓬꓰ ꓔꓬ ꓥꓳ꓿ ꓪꓴ-ꓢ ꓡ ꓞꓳ ꓟꓲ ꓕꓱ ꓡꓱ ꓗꓹ ꓓꓴ꓾ ꓪꓴ-ꓢ ꓐꓯ ꓘꓶ ꓟꓽ ꓠ ꓠꓹ ꓢꓴ ꓠꓬ꓾ ꓟꓽ ꓒꓵꓽ ꓛꓳ ꓢꓴ ꓠꓬ ꓕꓱ ꓡꓱ ꓥꓳ ꓙꓳ ꓥ꓿ ꓖꓳ ꓡꓱ ꓠꓬꓲ ꓠꓬꓲ ꓒꓵꓽ ꓛꓳ ꓟꓽ ꓛꓳ ꓕꓱ ꓡꓱ ꓐꓯˍ ꓟ ꓠꓬ ꓪꓴ-ꓢ ꓐꓯ ꓘꓶ ꓗꓪ ꓟꓽ ꓙꓳˍ ꓐꓯˍ ꓟ ꓣꓳ ꓧꓪꓸ ꓛꓲ ꓠ ꓗꓹ ꓥ ꓥ꓿ ꓟꓳꓸ ꓖꓶ ꓓꓴ ꓕꓳ ꓶ 1 ꓕꓱ 3 ꓝꓲꓸ ꓗꓪ ꓠꓬ ꓢ ꓘꓶꓽ ꓐꓯ ꓔ ꓥ ꓥ꓿ ꓢ ꓘꓶꓽ ꓶꓼ ꓙꓳ ꓫꓱꓹ ꓙꓳ ꓢꓴ ꓠꓬ ꓕꓲ ꓠꓬ ꓮ ꓡꓲ ꓫꓵꓽ ꓡ ꓞꓳ ꓥ ꓐꓯˍ꓿ ꓵ ꓢꓴ꓾ ꓠ ꓠꓹ ꓢꓴ꓾ ꓒꓵꓽ ꓛꓳ ꓢꓴ꓾ ꓕꓯ ꓕꓯ ꓟ ꓠꓬ ꓶꓼ ꓙꓳˍ ꓥ ꓙꓳ꓿ ꓟꓽ ꓵ ꓠꓬ ꓟꓽ ꓶꓼ ꓙꓳ꓾ ꓟꓽ ꓠ ꓠꓹ ꓠꓬ ꓟꓽ ꓶꓼ ꓙꓳ꓾ ꓟꓽ ꓒꓵꓽ ꓛꓳ ꓠꓬ ꓟꓽ ꓶꓼ ꓙꓳ ꓐꓯˍ ꓟ ꓥꓳ ꓠꓽ ꓥ꓿ ꓮ ꓡꓲ ꓠꓬꓲ ꓪꓴ-ꓢ ꓤ ꓠꓱ ꓥꓳ ꓐꓯ ꓠꓬ ꓪꓴ-ꓢ ꓐꓯ ꓘꓶ ꓵ ꓠ ꓗꓹ꓾ ꓪꓴ-ꓢ ꓐꓯ ꓘꓶ ꓠ ꓠꓹ ꓠ ꓗꓹ꓾ ꓪꓴ-ꓢ ꓐꓯ ꓘꓶ ꓛꓳ ꓠ ꓗꓹ꓿ ꓕꓱ ꓟ ꓠꓬ ꓣꓳ ꓟꓬꓱꓽ ꓐꓬꓱꓼ ꓘꓶꓽ ꓥꓳ ꓐꓯ ꓫꓵꓽ ꓥ꓿ ꓶꓼ ꓙꓳ ꓠꓹ ꓟ ꓐꓱ ꓶ꓾ ꓦ ꓕꓲ ꓒꓳꓹ ꓗꓪ ꓪꓴꓽ ꓡ ꓠꓹ ꓟ ꓐꓱ ꓶ꓾ ꓪꓴ-ꓢ ꓤ ꓠꓱ ꓡꓰ ꓐꓰ ꓞꓳ ꓙꓳ ꓐ ꓡ ꓠꓹ ꓟ ꓐꓱ ꓶ ꓠꓬ ꓵ ꓢꓴ꓾ ꓠ ꓠꓹ ꓢꓴ꓾ ꓒꓵꓽ ꓛꓳ ꓢꓴ ꓕꓱ ꓡꓱ ꓬꓰ ꓐꓯˍ ꓟ ꓥ ꓡꓳ꓿ ꓕꓱ ꓗꓪ ꓟꓽ ꓬꓰ ꓔꓬ ꓐꓷˍ ꓠꓬ ꓠꓲꓹ ꓟ ꓡꓶꓸ ꓟꓽ ꓐ ꓡ꓾ ꓟꓽ ꓶꓼ ꓛꓳ ꓟ ꓑꓶꓸ ꓓꓴ ꓟꓸ ꓙꓽ ꓟ ꓟꓶˍ ꓥꓳ ꓡ꓿ ꓐꓯ ꓟꓴ ꓘꓶꓽˍ ꓟ ꓟꓲ ꓟꓶˍ ꓥꓳ ꓡ꓿ ꓠꓬꓲ ꓡꓲ ꓠꓯꓸ ꓘꓪ ꓠꓬꓲ ꓙ ꓖꓴ ꓖꓴ ꓟꓳꓸ ꓖꓶˍ ꓟ ꓥ ꓟ ꓔꓯ ꓟꓽ ꓘꓳ ꓣꓴ ꓟ ꓓꓵꓽ ꓓꓳ ꓢꓴˍ ꓡꓰ ꓐꓰ ꓓꓴ ꓓꓳ ꓢꓴˍ ꓡꓰ ꓐꓰ ꓗꓹ ꓡꓳ ꓥ꓿ ꓔꓯꓺ ꓢꓲˍ ꓡꓰ ꓐꓯ ꓔ ꓫꓵꓽ ꓥ ꓥ ꓢꓴ ꓐꓯ ꓟꓸ ꓘꓶꓽ ꓟꓽ ꓠ ꓠꓹ ꓟ ꓤ ꓠꓱ ꓔꓯ ꓔꓯꓺ ꓔ꓿ ꓮ ꓟꓶ ꓠꓬ ꓓꓴ ꓓꓳ ꓢꓴ ꓙ ꓖꓴ ꓟꓳꓸ ꓖꓶˍ ꓟ ꓔꓯ ꓟꓽ ꓘꓳ ꓣꓴ ꓢꓴ ꓔꓯ ꓔꓯꓺ ꓔ ꓥ꓿ 31 ꓝꓲꓸ ꓗꓪ 2 ꓕꓱ 31 ꓣꓳ ꓙ ꓖꓴ ꓟꓽ ꓢꓷꓸ ꓕꓯ ꓣꓳ ꓮ ꓡꓲ ꓗꓪ ꓙꓰ ꓠꓹ ꓟ ꓟꓽ ꓢꓷꓸ ꓟꓽ ꓙꓰ ꓠꓬꓲ ꓫꓵꓽ ꓗꓪ ꓣꓳ ꓙꓰˍ ꓕꓯ ꓙ ꓖꓴ ꓖꓴ ꓟꓳꓸ ꓖꓶ ꓢꓴ ꓡꓰ ꓟꓳꓸ ꓖꓶ ꓡ ꓟ ꓖꓳ ꓟ ꓔꓯ ꓠ ꓠꓹ ꓠ ꓗꓹ ꓥ ꓥ꓿ ꓬꓲ ꓡꓰ ꓐꓯ ꓟꓸ ꓖꓶ ꓡ ꓟ ꓡꓰ ꓐꓰ ꓣꓳ ꓬꓰ ꓠ ꓗꓹ ꓫꓵꓽ ꓥ ꓠꓬ ꓧꓪꓽ ꓒꓴ ꓟꓵꓽ ꓗꓪ ꓐꓰ ꓠꓲꓸ ꓐꓯꓼ ꓟꓵꓽ ꓗꓪ ꓐꓰ ꓕꓱ ꓗꓪ ꓟꓵꓽ ꓕꓱ ꓟ ꓗꓪ ꓛꓲ ꓟꓽ ꓗꓪ ꓞꓳ ꓤ ꓗꓹ ꓡ ꓕꓯ ꓖꓼ ꓐꓰ ꓡ ꓕꓯ ꓬꓲ ꓙꓰ ꓠꓲꓹ ꓫꓵˍ ꓟ ꓗꓪ ꓙꓰ ꓠꓹ ꓟ ꓬꓲ ꓚꓲ ꓛꓬ ꓬꓲ ꓙꓰ ꓟꓽ ꓗꓴꓸ ꓕꓯ ꓠꓬ ꓙ ꓖꓴ ꓧꓳꓽ ꓖꓶ ꓢꓴ ꓧꓪ ꓠ ꓗꓹ ꓫꓵꓽ꓿ ꓮ ꓕꓯ ꓙ ꓖꓴ ꓧꓳꓽ ꓖꓶ ꓢꓴ ꓖꓳ ꓟ ꓡꓰ ꓮ ꓡꓲ ꓗꓪ ꓮ ꓡꓲ ꓗꓪ ꓙꓰ ꓠ ꓗꓹ ꓟ ꓧꓳꓽ ꓙꓰ ꓡ ꓫꓵꓽ꓿ ꓖꓳ ꓡꓱ ꓟꓲ ꓧꓳꓽ ꓙꓰ ꓢꓴ ꓖꓳ ꓟ ꓡꓰ ꓐꓯˍ ꓟ ꓧꓳꓽ ꓙꓰˍ ꓟ ꓗꓪ ꓣꓳ ꓟꓽ ꓠ ꓠꓹ ꓟꓽ ꓙꓰ ꓟꓽ ꓛꓳ ꓐꓷˍ ꓠꓬ ꓛꓲ ꓬꓰˍ ꓟꓽ ꓛꓲ ꓬꓰˍ ꓙꓰ ꓠ ꓗꓹ ꓟ ꓗꓪ ꓟꓽ ꓛꓲ ꓬꓰ꓿ ꓕꓯ ꓓꓴ ꓓꓳ ꓢꓴ ꓐꓯ ꓕꓯ ꓠꓬ ꓙꓲ ꓢꓴ ꓔꓯ ꓐꓯ ꓫꓵꓽ ꓥ꓿ ꓦꓲ ꓗꓪ ꓔꓬ ꓢꓴ ꓓꓳ ꓙꓰ ꓢꓴ ꓖꓳ ꓟ ꓬꓲ ꓮ ꓡꓲ ꓗꓪ ꓙꓰˍ ꓐꓷˍ ꓠꓬ ꓙ ꓖꓴ ꓖꓴ ꓟꓳꓸ ꓖꓶ ꓢꓴ ꓔꓯ ꓠ ꓠꓹ ꓗꓹ ꓥ ꓐꓯ ꓫꓵꓽ꓿ ꓠꓬꓲꓸ ꓠꓬꓲ ꓪꓴ-ꓢ ꓐꓯ ꓘꓶ ꓟꓷꓽ ꓠꓷꓹ ꓝꓸ ꓢꓴ ꓐꓴ ꓡꓰ ꓐꓯ ꓔ ꓟ ꓝꓲ ꓓꓴ ꓐꓴ ꓡꓰ ꓐꓯ ꓔ ꓟ ꓪꓴ-ꓢ ꓟꓸ ꓘꓶ ꓕꓲ ꓟ ꓠꓬ ꓖꓴ ꓟꓳꓸ ꓖꓶˍ ꓟ ꓘꓶꓽ ꓥ ꓫꓵꓽ꓿ ꓟꓴꓽ ꓗꓪ ꓙ ꓖꓴ ꓔꓯ ꓖꓴ ꓟꓳꓸ ꓖꓶˍ ꓟ ꓐꓯ ꓘꓶꓽ ꓥ ꓫꓵꓽ꓿ ꓮ ꓕꓯ ꓐꓯ ꓘꓶꓽ ꓕꓲ ꓟ ꓔꓯ ꓠ ꓡꓳꓸ ꓟꓽ ꓛꓵꓳ ꓐꓯ ꓠꓬ ꓣꓳ ꓜꓲꓽ ꓣꓳ ꓟꓳꓻ ꓬꓰ ꓔꓬ ꓐꓷˍ ꓠꓬ ꓣꓳ ꓓꓴ ꓓꓴ ꓔꓬ ꓟ ꓠꓬ ꓠꓴ ꓟꓴꓽ ꓗꓪ ꓙ ꓖꓴ ꓗꓪ ꓫꓱꓽ ꓔꓬ ꓟ ꓟꓽ ꓗꓷ ꓡꓰꓳ ꓥ꓿ ꓖꓳ ꓕꓲ ꓚꓱꓹ ꓗꓪ ꓠꓬ ꓐꓯ ꓘꓶꓽ ꓗꓪ ꓐꓯ ꓔ ꓟ ꓔꓯ ꓠ ꓡꓳꓹ ꓢꓲ ꓫꓱꓽ ꓠ ꓗꓹ ꓫꓵꓽ꓿ ꓮ ꓕꓯ ꓖꓳ ꓕꓲ ꓚꓱꓹ ꓗꓪ ꓟꓽ ꓪ ꓫꓱꓽ ꓐꓷˍ ꓠꓬ ꓟꓽ ꓥ ꓕꓲ ꓚꓱꓹ ꓫꓱꓽ ꓙꓰˍ ꓟ ꓣꓳ ꓟꓽ ꓢꓷꓸ ꓡꓯ꓿ ꓟꓽ ꓥ ꓕꓲ ꓚꓱꓹ ꓫꓱꓽ ꓔꓬ ꓐꓷˍ ꓠꓬ ꓗꓪ ꓛꓲ ꓕꓯꓽ ꓢꓲ ꓠꓬꓲ ꓖꓼ ꓟꓽ ꓟꓳꓻ ꓡꓯ ꓡꓰ ꓬꓰ ꓬꓲꓼ ꓡ ꓠꓬꓲ ꓟꓽ ꓟꓳꓻ ꓡꓯ꓿ ꓪ ꓔꓯ ꓑꓲ ꓠꓴ ꓜꓳꓽ ꓗꓪ ꓟꓵꓽ ꓒ ꓗꓪ ꓙꓰ ꓢꓴ ꓕꓲ ꓣꓳ ꓙꓳˍ ꓣꓳ꓿ ꓗꓪ ꓟꓵꓽ ꓒ ꓗꓪ ꓕꓲ ꓠꓬꓲ ꓙ ꓖꓴ ꓟꓽ ꓞꓲ ꓙꓳˍ ꓥꓳ ꓟ ꓥ꓿ ꓟꓵꓽ ꓒ ꓙꓰˍ ꓟ ꓠꓬ ꓑꓲ ꓠꓴ ꓜꓳꓽ ꓗꓪ ꓙꓳ ꓙꓰˍ ꓟ ꓠꓬ ꓑꓲ ꓠꓴ ꓜꓳꓽ ꓗꓪ ꓠꓯꓼ ꓠꓯꓼ ꓜ ꓜꓽ ꓢꓲ ꓠꓬꓲ ꓟꓵꓽ ꓒ ꓙꓰˍ ꓣꓳ꓿ ꓕꓲ ꓠꓬꓲ ꓡꓱꓸ ꓕꓱ ꓡꓱ ꓙꓰ ꓗꓷ ꓢꓲ ꓟꓶꓽ ꓘꓶꓽ ꓝꓲꓸ ꓕꓯ ꓦ ꓟꓲ ꓕꓲ ꓛꓬ ꓗꓪ ꓑꓲ ꓡꓳ ꓙꓳ꓿ ꓮꓽ ꓑꓴ ꓔꓶ ꓔ ꓣꓳ꓿ ꓮꓽ ꓑꓴ ꓕꓲ ꓢꓶꓽ ꓧꓼ ꓢꓲ ꓤ꓿ ꓮꓽ ꓑꓴ ꓕꓲ ꓢꓶꓽ ꓧꓼ ꓢꓲ ꓤ ꓟ ꓠꓬ ꓡꓰ ꓐꓯ ꓐꓯ ꓕꓯ ꓟꓵꓽ ꓒ ꓑꓴ ꓤ ꓣꓳ ꓬꓰ꓿ ꓟꓵꓽ ꓒ ꓑꓴ ꓤ ꓢꓲ ꓖꓳ ꓟ ꓜꓽ ꓜꓽ ꓗꓷ ꓢꓲ ꓝꓮꓲ ꓝꓲ ꓘꓴꓻ ꓓꓴꓽ ꓬꓰ ꓕꓯ ꓞꓳ ꓗꓹ ꓘꓴꓻ ꓙꓰ ꓕꓯ ꓠꓬꓲꓸ ꓠꓯꓼ ꓡ ꓗꓷ ꓕꓲ ꓝꓮꓲ ꓟ ꓥ ꓐꓷ ꓓꓴ꓿ ꓟꓵꓽ ꓒ ꓟꓽ ꓥ꓾ ꓠꓬꓲꓸ ꓠꓯꓼ ꓓꓳ ꓓꓳ ꓙꓰˍ ꓟ ꓖꓳ ꓕꓲ ꓝꓮꓲ ꓟ ꓮ ꓡꓲ ꓗꓷ ꓢꓲ ꓖꓳ ꓗꓪ ꓑꓲ ꓡ ꓥ꓿ ꓙ ꓖꓴ ꓖꓳ ꓟꓳꓸ ꓖꓶˍ ꓟ ꓚꓱꓹ ꓗꓪ ꓬꓲ ꓟꓽ ꓙꓰ꓾ ꓬꓲ ꓙ ꓖꓴ ꓬꓲ ꓟꓽ ꓢꓷꓸ꓿ ꓟꓽ ꓢꓷꓸ ꓢꓲ ꓬꓲ ꓙꓰ ꓔꓬ ꓕꓲ ꓚꓱꓹ ꓟ ꓠꓬ ꓟꓽ ꓥ ꓕꓲ ꓚꓱꓹ ꓟ ꓙꓰ ꓔꓬ ꓡꓰ ꓬꓲ ꓟꓽ ꓢꓷꓸ꓿ ꓙ ꓖꓴ ꓥꓳꓽ ꓡꓰ ꓟ ꓑꓶꓸ ꓓꓴ ꓟꓶꓽ ꓘꓶꓽ ꓝꓲꓸ ꓗꓪ ꓠꓬ ꓬꓲ ꓪꓴꓸ ꓔꓳ ꓖꓴ ꓗꓪ ꓛꓲ ꓣꓳ ꓓꓴ꓿ ꓕꓲ ꓠꓬꓲ ꓙꓰ ꓔꓬ ꓟ ꓠꓬ ꓔꓳ ꓓꓵꓽ ꓙꓽ ꓔ ꓟ ꓗꓪ ꓟꓽ ꓛꓲ꓿ ꓖꓳ ꓟ ꓡꓰ ꓐꓰ ꓥꓳ ꓪꓴ-ꓢ ꓐꓯ ꓘꓶꓽ ꓥ ꓟꓲ ꓣꓳ ꓔꓯ ꓚꓱꓹ ꓖꓴ ꓟꓳꓸ ꓖꓶˍ ꓟ ꓐꓯ ꓘꓶꓽ ꓥ ꓥ꓿ ꓬꓰ-ꓢꓴ ꓡꓰ ꓐꓯ ꓔꓯ ꓙ ꓖꓴ ꓠꓬꓲꓽ ꓚꓱꓹ ꓙꓳˍ ꓓꓴ꓾ ꓗꓹ ꓘꓶꓽ ꓶꓻ ꓠꓬꓲꓽ ꓟ ꓙꓳˍ ꓓꓴ꓿ ꓣꓳ ꓟ ꓙ ꓖꓴ ꓗꓪ ꓙꓰ ꓣꓳ ꓔꓯ ꓖꓳ ꓡꓱ ꓟꓸ ꓖꓶ ꓔ ꓥ꓿ ꓣꓳ ꓟ ꓙ ꓖꓴ ꓗꓪ ꓙꓰ ꓖꓳ ꓡꓱ ꓬꓰ ꓐꓷˍ ꓠꓬ ꓟꓴꓽ ꓗꓪ ꓗꓪ ꓛꓲ ꓬꓰ ꓥꓳ꓾ ꓢꓯꓼ ꓟꓬ ꓟꓶ ꓖꓴ ꓗꓪ ꓛꓲ ꓬꓰ ꓥꓳ꓾ ꓕꓲ ꓞꓲꓼ ꓕꓲ ꓑ ꓢꓯꓸ ꓔꓬ ꓟ ꓟꓵꓽ ꓪꓴ-ꓢ ꓐꓰ ꓔꓬ ꓟ ꓟꓵꓽ ꓗꓪ ꓛꓲ ꓬꓰ ꓥꓳ꓿ ꓙ ꓖꓴ ꓓꓽ ꓟ ꓗꓪ ꓫꓱꓽ ꓙꓰ ꓐꓷˍ ꓠꓬ ꓠꓴ ꓥꓳꓽ ꓬꓰˍ ꓟ ꓠꓴ ꓟꓽ ꓢꓷꓸ꓿ ꓙꓲ ꓒꓶꓽ ꓬꓲꓼ ꓢꓲ ꓙꓰ ꓡꓰ ꓟꓽ ꓥꓳꓽ ꓡꓰ ꓓꓴ꓿ ꓙ ꓖꓴ ꓖꓳ ꓟ ꓠꓬ ꓬꓲ ꓓꓽ ꓟꓸ ꓗꓹ ꓟ ꓑꓶꓸ ꓓꓴ ꓙꓲ-ꓢꓴ ꓖꓶ ꓮꓽ ꓘꓶꓸ ꓟꓲꓽˍ ꓟ ꓑꓶꓸ ꓓꓴ ꓙ ꓖꓴ ꓟꓽ ꓥꓳꓽ ꓡꓰ꓿ ꓟꓽ ꓥꓳꓽ ꓡꓰ ꓟ ꓑꓶꓸ ꓓꓴ ꓬꓲ ꓟꓶꓽ ꓡꓱꓼ ꓡꓱ ꓛꓲ ꓬꓰ ꓕꓯ ꓠꓬ ꓟꓶꓽ ꓬꓲꓻ ꓖꓴ ꓗꓪ ꓛꓲ ꓬꓰ ꓥꓳ ꓓꓴ꓿ ꓡꓽ ꓡ ꓟꓽ ꓠꓳ ꓥ ꓖꓳ ꓕꓯ꓿ ꓖꓳ ꓡꓱ ꓠꓬꓲ ꓙ ꓖꓴ ꓖꓳ ꓟꓳꓸ ꓖꓶˍ ꓟ ꓔꓯ ꓟꓽ ꓘꓳ ꓣꓴ ꓢꓴ꓾ ꓪꓴ-ꓢ ꓐꓯ ꓘꓶꓽ ꓟꓸ ꓖꓶˍ ꓟ ꓔꓱꓹˍ ꓟ ꓟꓸ ꓟꓲꓽ ꓟꓸ ꓖꓶˍ ꓟ ꓔꓯ ꓟꓽ ꓘꓳ ꓣꓴ ꓢꓴ ꓡ ꓞꓳ ꓠꓬ ꓮ ꓡꓲ ꓖꓶ ꓟꓸ ꓙꓽ ꓟ ꓟꓶˍ ꓥꓳ꓿ ꓟꓶꓽ ꓬꓲꓻ ꓓꓴ ꓗꓪ ꓛꓲ ꓬꓰ ꓥꓳ ꓐꓯˍ ꓟ ꓔꓯ ꓣꓳ ꓧꓪꓸ ꓛꓲ ꓠ ꓗꓹ ꓥ꓿ ꓪꓴ-ꓢ ꓕꓳ ꓶ ꓗꓪ ꓕꓱ ꓡꓱ ꓐꓯ ꓔ ꓟ ꓔꓯ ꓣꓳ ꓡꓳꓸ ꓟꓳˍ ꓥ꓿ ꓬꓲ-ꓡꓲ-ꓟꓲ ꓦꓬꓼ ꓠꓬꓲ ꓗꓪˍ ꓟꓲ ꓪꓴ-ꓢ ꓐꓯ ꓘꓶꓽ ꓔꓯ ꓟꓽ ꓘꓳ ꓣꓴ ꓢꓴ ꓮꓽ ꓟꓬꓹ ꓙꓳˍ ꓟ ꓑꓶꓸ ꓓꓴ ꓡꓳ ꓒꓱˍ ꓟꓲ ꓐꓬ ꓡꓰꓳ꓾ ꓢꓲꓽ ꓫꓬ ꓦꓬꓼ ꓟꓲ ꓐꓬ ꓡꓰꓳ꓾ ꓡ ꓞꓳˍ ꓟꓲ ꓮꓽ ꓟꓬꓹ ꓫꓵ ꓗꓷꓳ꓿ ꓐꓶꓽ ꓟꓵꓽ ꓗꓪˍ ꓟꓲ ꓡꓳꓽ ꓔꓯꓹ ꓙꓳ꓿ ꓐꓶꓽ ꓟꓵꓽ ꓗꓪ ꓛꓲ ꓕꓯ ꓐ-ꓐꓲ-ꓡꓶ ꓗꓪ ꓛꓲ ꓕꓯ ꓐ-ꓐꓲ-ꓡꓶ ꓢꓴ ꓡꓰ ꓕꓱ ꓡꓱ ꓐꓯˍ ꓠꓴ꓾ ꓥꓪ ꓠꓴꓽ ꓔꓯ ꓠꓴ ꓪꓽ ꓜꓲ ꓣꓳ ꓗꓪ ꓪꓴ-ꓢ ꓔꓯ ꓫꓱꓸ ꓖꓶ ꓪꓴꓸ ꓓꓵ ꓕꓱˍ ꓟ ꓟꓴꓽ ꓖꓪ ꓕꓲ ꓚꓱꓹ ꓖꓪ ꓟꓸ ꓖꓶ ꓡꓯ꓿ ꓠꓴ ꓪꓽ ꓚꓲ ꓐꓴ ꓛꓰꓹ ꓢꓲ ꓠꓬꓲ ꓖꓪ ꓟꓸ ꓖꓶ ꓡꓯ ꓕꓱ ꓡꓱ ꓐꓯˍ ꓠꓴ꓿ ꓮ ꓕꓯ ꓪꓴ-ꓢ ꓡ ꓞꓳ ꓗꓪ ꓔꓬ ꓕꓲ ꓐꓴ ꓟ ꓠꓬ ꓡꓱ ꓐꓯˍ ꓐꓯˍ ꓕꓯ ꓐꓶꓽ ꓟꓵꓽ ꓗꓪ ꓥꓪ ꓠꓴꓽ ꓪꓴ-ꓢ ꓔꓯ ꓫꓱꓸ ꓖꓶˍ ꓟ ꓟꓴꓽ ꓖꓪ ꓮ ꓡꓲ ꓖꓪ ꓓꓻ ꓢꓰꓽ ꓕꓱ ꓡꓱ ꓐꓯˍ ꓫꓵ꓿ ꓟꓴꓽ ꓖꓪ ꓕꓳ ꓶ ꓗꓪ ꓐꓳ ꓔ ꓥ ꓥ꓿ ꓬꓲ ꓪꓽ ꓛꓲ ꓐꓶ ꓕꓯ ꓟ ꓠꓬ ꓬꓲꓻ ꓶꓻ ꓜꓲ ꓗꓪ ꓥꓳ ꓗꓷ ꓔ ꓓꓴ꓾ ꓐꓽ ꓘꓴꓽ ꓓ ꓗꓪ ꓥꓳ ꓗꓷ ꓔ ꓥ ꓐꓯˍ ꓫꓵ ꓓꓴ꓿ ꓐꓶꓽ ꓟꓵꓽ ꓗꓪ ꓪꓴ-ꓢ ꓔꓯ ꓫꓱꓸ ꓖꓶˍ ꓟ ꓦꓲ ꓟꓽ ꓙꓳ ꓟ ꓗꓪ ꓪꓴ-ꓢ ꓔꓯ ꓫꓱꓸ ꓖꓶˍ ꓟ ꓟꓴꓽ ꓖꓪ ꓟꓽ ꓖꓪ꓿ ꓬꓲ ꓪꓽ ꓖꓳ ꓗꓪ ꓛꓲ ꓬꓰ ꓟ ꓫꓵ ꓑꓶꓸ ꓓꓴ ꓥ ꓐꓯ ꓔꓯ ꓪꓴ-ꓢ ꓡꓰ ꓚꓱꓹ ꓟꓳꓸ ꓖꓶˍ ꓟ ꓚꓱꓹ꓾ ꓪꓴ-ꓢ ꓡꓰ ꓟꓸ ꓖꓶˍ ꓟ ꓐꓯ ꓘꓶ꓾ ꓟꓷꓽ ꓠꓷꓹ ꓝꓸ ꓢꓴ ꓗꓪ ꓐꓰ ꓡꓻˍ ꓟ ꓔꓱꓹˍ ꓟ ꓐꓯ ꓘꓶ ꓕꓱ ꓟ ꓔꓯ ꓬꓲ ꓪꓽ ꓟꓽ ꓠ ꓠꓹ꓾ ꓟꓽ ꓠ ꓡꓳ꓾ ꓟꓽ ꓒꓵꓽ ꓛꓳ꓿ ꓕꓱ ꓟ ꓑꓶꓸ ꓓꓴ ꓟꓽ ꓥ ꓕꓲ ꓔꓶꓸ ꓗꓪ ꓛꓲ ꓬꓰꓳ꓿ ꓠꓲꓹ ꓫꓸ ꓟꓬ ꓫꓸ ꓓꓴ ꓔꓳꓹ ꓜꓳꓽˍ ꓥ꓿ ꓖꓳ ꓡꓱ ꓠꓬꓲ ꓠꓬꓲꓸ ꓠꓬꓲ ꓣꓳ ꓐꓴ ꓥ ꓟꓲ ꓪꓴ-ꓢ ꓤ ꓠꓱ ꓐꓴˍ ꓡꓰ ꓐꓰ ꓞꓳ ꓙꓳ ꓢꓲ ꓠꓬꓲ ꓪꓴ-ꓢ ꓐꓯ ꓘꓶ ꓗꓪ ꓐꓯ ꓔ ꓟ ꓐꓯ ꓘꓶ ꓕꓱ ꓟ ꓔꓯ ꓣꓳ ꓠ ꓡꓳ ꓒꓵꓽ ꓛꓳ ꓐꓷˍ ꓠꓬ ꓪꓴ-ꓢ ꓡꓰ ꓣꓳ ꓔꓯ ꓧꓳꓽ ꓙꓰˍ ꓟ ꓬꓲ ꓔꓶꓸ ꓗꓪ ꓣꓳ ꓛꓲ ꓬꓰˍ ꓥꓳ꓿ ꓪꓴ-ꓢ ꓡꓰ ꓙ ꓟꓳ ꓔ ꓟ ꓟꓵꓽ ꓗꓪ ꓣꓳ ꓛꓲˍ ꓥꓳ꓿ ꓪꓴ-ꓢ ꓡꓰ ꓖꓶ ꓙ ꓟꓳˍ ꓟ ꓢꓯꓼ ꓟꓬ ꓡꓯꓼ ꓫꓴ ꓕꓱ ꓟ ꓟꓲ ꓣꓳ ꓟꓶˍ ꓥꓳ꓿ ꓖꓳ ꓡꓱ ꓥ ꓟꓲ ꓣꓳ ꓟꓽ ꓠ ꓡꓳ ꓟꓽ ꓒꓵꓽ ꓛꓳ ꓣꓳ ꓜꓲꓽ ꓣꓳ ꓟꓴ ꓬꓰ ꓔꓬ ꓐꓷˍ ꓠꓬ ꓪꓴ-ꓢ ꓐꓯ ꓘꓶ ꓟꓽ ꓥ ꓟ ꓟꓸ ꓔꓬ ꓟ ꓔꓯ ꓠ ꓠꓹ ꓔꓬ ꓐꓷˍ ꓠꓬ ꓕꓱ ꓕꓲ ꓟ ꓡꓰ ꓐꓰ ꓗꓷ ꓡꓰˍ ꓥꓳ꓿ ꓬꓲ-ꓢꓷ-ꓡꓰ ꓐꓴ ꓟꓶꓽ ꓡꓰ ꓐꓬ ꓡꓰ ꓟ ꓡꓰ ꓐꓰ ꓗꓷ ꓡꓰˍ ꓥꓳ ꓐꓯˍ ꓟ ꓪꓴ-ꓢ ꓐꓯ ꓘꓶ ꓗꓪ ꓕꓱ ꓡꓱ ꓙꓳ ꓥ ꓥ꓿ 31 ꓝꓲꓸ ꓗꓪ ꓥꓳ ꓥ꓿ 31 ꓝꓲꓸ ꓗꓪ ꓕꓱ ꓡꓱ ꓐꓯˍ ꓥ꓿ ꓕꓱ ꓕꓲ ꓜꓶ ꓢꓴ ꓐꓴꓳ꓾ ꓬꓲ ꓧꓳꓽ ꓧꓪꓽ ꓐꓯ ꓘꓶ ꓔꓯ ꓡꓳꓸ ꓔ꓿ ꓥꓪ ꓠꓬ ꓬꓲ-ꓢꓷ-ꓡꓰ ꓐꓴ ꓔꓯ ꓟꓳꓸ ꓡꓲ ꓛꓲ ꓥ ꓠꓬ ꓠꓯ ꓞꓲꓹ ꓠꓯ ꓕꓳꓽ ꓟ ꓟꓵꓽ ꓒꓬꓱꓼ ꓡ ꓗꓷ ꓡ꓿ ꓮꓸ ꓫꓵ ꓪꓴꓸ ꓠꓬꓲ ꓥꓪ ꓑ ꓫꓬꓼ ꓠꓬ ꓥꓪ ꓙꓵꓽ ꓥꓪ ꓟꓴ ꓬꓰˍ ꓥꓳ꓿ ꓥꓪ ꓠꓴꓽ ꓠꓬ ꓕꓱ ꓡꓱ ꓖꓳ ꓑꓳꓸ ꓠꓴ ꓔꓯ ꓟꓽ ꓡꓺꓳ ꓐꓯˍ ꓡ꓿ ꓕꓱ ꓡꓱ ꓐꓯˍ ꓫꓵ꓿ ꓥꓪ ꓙꓵꓽ ꓥꓪ ꓟꓴ ꓬꓰˍ ꓥꓳ ꓓꓴ꓾ ꓠꓴ ꓔꓯ ꓠꓬ ꓟꓽ ꓡꓺꓳ꓾ ꓪꓴ-ꓢ ꓔꓯ ꓠꓬ ꓟꓽ ꓡꓺꓳ꓿ ꓪꓴ-ꓢ ꓐꓯˍ ꓟ ꓥꓪ ꓠꓴꓽ ꓟꓽ ꓬꓰꓳ꓿ ꓥꓪ ꓠꓴꓽ ꓮ ꓡꓲ ꓠꓲꓹ ꓫꓵ ꓠꓬ ꓮ ꓡꓲ ꓬꓰˍ ꓥꓳ ꓕꓱ ꓡꓱ ꓐꓯˍ ꓓꓴ꓿ ꓠꓬꓲꓸ ꓠꓬꓲ ꓮꓸ ꓫꓵ ꓬꓰˍ ꓟꓲ ꓓꓻ ꓥꓳ꓾ ꓣꓳ ꓠꓬ ꓚꓬꓴ ꓟꓶ ꓡꓰꓳ꓿ ꓮꓸ ꓫꓵ ꓬꓰˍ ꓟꓲ ꓓꓻ ꓥꓳ ꓐꓯˍ ꓥꓳ꓿ ꓕꓲ ꓟ ꓡꓰ ꓐꓰ ꓗꓹ ꓫꓵ ꓔꓯ ꓐꓯˍ ꓥ ꓥ꓿ ꓥꓪ ꓜꓲꓽ ꓥꓪ ꓟꓴ ꓬꓰˍ ꓥꓳ꓾ ꓥꓪ ꓠꓴꓽˍ ꓟ ꓡꓰ ꓐꓰ ꓬꓰˍ ꓥꓳ꓿ ꓕꓯ ꓪꓴ-ꓢ ꓡꓰ ꓐꓯ ꓔ ꓟ ꓟꓸ ꓟꓲ ꓕꓱ ꓟ ꓔꓯ ꓠꓬ ꓡꓳ ꓗꓷ ꓔ꓿ ꓞꓳ ꓤ ꓡꓰ ꓐꓯ ꓔꓬ ꓟ ꓔꓯ ꓠꓬ ꓣꓴ ꓕꓶꓻ ꓔ꓿ ꓕꓱ ꓡꓱ ꓐꓯ ꓠꓬ ꓡꓲ ꓗꓷ ꓥꓳꓽ ꓙꓰˍ ꓥꓳ ꓐꓯ ꓫꓵ꓿ ꓕꓲ ꓕꓲ ꓣꓳ ꓟ ꓗꓷ ꓥꓳꓽ ꓡꓰˍ ꓥꓳ ꓡꓯ꓿ ꓥꓳꓽ ꓡꓰ ꓕꓯ ꓠꓬ ꓬꓲ ꓟꓶꓽ ꓡꓱꓼ ꓡꓱꓼ ꓗꓪ ꓠꓬ ꓖꓼ ꓟꓽ ꓟꓶ꓿ ꓖꓳ ꓡꓱ ꓠꓬ ꓟꓶ ꓦꓬꓼ ꓙꓳ ꓠꓬꓲ ꓙꓳˍ ꓕꓯ ꓬꓲ ꓙꓲ ꓙꓳˍ ꓕꓯ ꓔꓱꓹˍ ꓟ ꓪꓴ-ꓢ ꓐꓯ ꓘꓶ ꓕꓱ ꓟ ꓔꓯ ꓣꓳ ꓠ ꓠꓹ ꓵ ꓢꓳ ꓒꓵꓽ ꓛꓳ ꓕꓱ ꓡꓱ ꓬꓰ ꓠ ꓗꓹ ꓥ ꓐꓯˍ ꓟ ꓪꓴ-ꓢ ꓐꓯ ꓘꓶ ꓗꓪ ꓕꓱ ꓡꓱ ꓙꓳˍ ꓥ꓿ ꓬꓲ-ꓡꓲ-ꓟꓲ ꓦꓬꓼ ꓠꓬꓲ ꓗꓪˍ ꓟꓲ ꓕꓱ ꓡꓱ ꓟꓸ ꓖꓶ ꓔꓬ ꓟ ꓥꓳ꓿ ꓟꓽ ꓠ ꓡꓳꓸ ꓟ ꓑꓶꓸ ꓓꓴ ꓟꓶꓽ ꓬꓰˍ ꓥ꓿ ꓠꓬꓲꓸ ꓣꓳ ꓦꓬꓼ ꓠꓬꓲ ꓗꓪˍ ꓟꓲ ꓟꓽ ꓠ ꓡꓳꓹ ꓐꓷˍ ꓠꓬ ꓪꓴ-ꓢ ꓤ ꓠꓱ ꓥꓳ ꓐꓯˍ ꓟ ꓗꓪ ꓐꓰ ꓟꓽ ꓚꓬꓴ ꓟꓶ꓿ ꓠ ꓡꓳꓹ ꓐꓷˍ ꓠꓬ ꓙꓲ ꓠꓲꓹ ꓚꓱꓹ ꓗꓪ ꓫꓱꓽ ꓔꓬ ꓐꓷˍ ꓠꓬ ꓚꓬꓴ ꓟꓶˍ ꓟ ꓠꓯꓸꓼ ꓗꓪ ꓓꓵꓽ ꓙꓰˍ ꓥꓳ꓿ ꓪꓴ-ꓢ ꓡꓰ ꓣꓳ ꓔꓯ ꓖꓶ ꓔ ꓟ ꓚꓱꓹ ꓖꓳ ꓟ ꓗꓪ ꓫꓱꓽ ꓔꓬ ꓠꓬꓲ ꓫꓵꓽ ꓡꓳꓹ ꓬꓰ ꓕꓯ ꓪꓴ-ꓢ ꓔꓯ ꓗꓪ ꓛꓲˍ ꓥꓳ꓿ ꓚꓲ ꓛꓬ ꓠꓲꓹ ꓡꓴꓽ ꓗꓪ ꓐꓰ ꓛꓳ ꓢꓲ ꓫꓱꓽ ꓔꓬ ꓐꓷˍ ꓠꓬꓲ ꓫꓵꓽ ꓡꓳꓹ ꓬꓰ ꓟ ꓠꓬ ꓟꓶꓽ ꓬꓰ ꓖꓴ ꓗꓷ ꓡꓰˍ ꓥꓳ ꓐꓯˍ ꓟ ꓔꓯ ꓣꓳ ꓕꓱ ꓗꓪ ꓐꓰ ꓡꓳꓸ ꓟꓳˍ ꓥ꓿ ꓢ ꓟ ꓕꓲ ꓟ ꓢ ꓘꓶꓽ ꓕꓲ ꓘꓶꓽ ꓗꓪ ꓠꓬ ꓐꓲ ꓫꓴꓽ ꓓꓴ ꓐꓴ ꓞꓶꓽ ꓔꓯ ꓟꓲ ꓡꓲ ꓗꓷ ꓟ ꓟꓯꓸ ꓡꓯꓸ ꓟ ꓡꓰ ꓐꓰ ꓗꓹ ꓓꓴ꓿ ꓟꓯꓸ ꓡꓯꓸ ꓟ ꓠꓬ ꓟꓲ ꓡꓲ ꓚꓰꓼ ꓐꓲ ꓫꓴꓽ ꓠꓴ ꓟꓽ ꓟꓲ ꓡꓲ ꓚꓰꓼ ꓥ ꓕꓲ ꓐꓱ ꓠꓬ ꓐꓲ ꓫꓴꓽ ꓜꓲ ꓙꓲ ꓟ ꓟꓬꓽ ꓡꓰ ꓟ ꓑꓶꓸ ꓓꓴ ꓖꓳ ꓡꓯꓼ ꓒꓯꓹ ꓝꓸ ꓙꓵ ꓛꓲ ꓡ ꓕꓯ ꓡꓰ ꓟꓽ ꓛꓲ ꓡ ꓫꓵꓽ ꓙꓳ ꓥ ꓥ꓿ ꓓꓴ ꓐꓲ ꓫꓴꓽ ꓖꓴ ꓗꓪ ꓔꓬ ꓢꓲ ꓐꓲ ꓫꓴꓽ ꓔꓬ ꓐꓲ ꓫꓴꓽ ꓖꓴ ꓗꓪ ꓙꓳ ꓬꓲꓼ ꓡ ꓔꓬ ꓕꓯ ꓪꓽ ꓘꓴ ꓙꓲ ꓗꓪ ꓡꓰ ꓗꓸ ꓠꓯꓸ ꓢ ꓗꓷ ꓡꓰ ꓗꓪ ꓛꓲ ꓡꓰ ꓐꓲ ꓫꓴꓽ ꓗꓪ ꓥ ꓥ꓿ ꓮ ꓕꓯ ꓟꓯꓸ ꓡꓯꓸ ꓟ ꓥꓳ ꓐꓯ ꓠꓬ ꓐꓲ ꓫꓴꓽ ꓟ ꓦꓬꓼ ꓠꓬꓲ ꓗꓪ ꓡꓯꓼ ꓒꓯꓹ ꓝꓸ ꓟ ꓦꓬꓼ ꓠꓬꓲ ꓗꓪ ꓐꓲ ꓫꓴꓽ ꓗꓷ ꓟ ꓖꓳ ꓟ ꓔꓯ ꓬꓲ ꓟꓽ ꓟꓲ ꓡꓰ꓿ ꓪꓴꓸ ꓟꓲ ꓬꓲ-ꓢꓷ-ꓡꓰ ꓐꓴ ꓠꓬ ꓐꓲ ꓫꓴꓽ ꓓꓴ ꓟ ꓟꓽ ꓙꓳ ꓐꓷ ꓥ꓿ ꓔꓯ ꓗꓪ ꓔꓯ ꓘꓶꓽ ꓟ ꓟꓽ ꓙꓳ ꓐꓷ꓿ ꓐꓲ ꓫꓴꓽ ꓓꓴ ꓔꓯ ꓟꓲ ꓡꓰ ꓗꓷ ꓟ ꓟꓯꓸ ꓡꓯꓸ ꓟ ꓡꓰ ꓐꓰ ꓗꓹ ꓥ ꓠꓴ꓿ 32 ꓝꓲꓸ꓾ 2 ꓕꓱ 32 ꓝꓲꓸ꓿ ꓕꓱ ꓡꓱ ꓐꓯˍ ꓥ꓿ 32 ꓝꓲꓸ ꓗꓪ ꓵˍ ꓥꓳ ꓥ꓿ 2 ꓕꓱ 32꓿ ꓤ ꓟꓶ ꓡꓯꓸ ꓚꓵ ꓠꓬ ꓬꓲ ꓐꓲ ꓫꓴꓽ ꓓꓴ ꓔꓯ ꓟꓲ ꓡꓰ ꓓꓻ ꓡ꓿ ꓟꓯꓸ ꓡꓯꓸ ꓟ ꓠꓬ ꓬꓲ ꓡꓯꓼ ꓒꓯꓹ ꓝꓸ ꓐꓴ ꓞꓶꓽ ꓔꓯ ꓟꓲ ꓡꓰ ꓓꓻ ꓡ꓿ ꓖꓳ ꓡꓱ ꓥ ꓟꓲ ꓥꓪ ꓑ ꓫꓬꓼ ꓐꓴ ꓠꓬ ꓥꓪ ꓔꓯ ꓟꓲ ꓡꓰ ꓟ ꓦꓬꓼ ꓠꓬꓲ ꓵ ꓖꓴ ꓟꓽ ꓓꓻꓳ ꓓꓴ꓿ ꓕꓱ ꓪꓴ-ꓢ ꓑ ꓫꓬꓼ ꓬꓲ-ꓢꓷ-ꓡꓰ ꓐꓴ ꓬꓴ-ꓔ ꓡ ꓞꓳ ꓐꓴ ꓠꓬ ꓪꓴ-ꓢ ꓔꓯ ꓟꓲ ꓡꓰ ꓟ ꓦꓬꓼ ꓠꓬꓲ ꓠꓬ ꓵ ꓖꓴ ꓟꓽ ꓓꓻꓳ꓿ ꓕꓱ ꓡꓱ ꓐꓯ ꓫꓵ ꓪꓴ-ꓢ ꓔꓯ ꓟꓽ ꓓꓵꓽ ꓙꓽ ꓔꓬ꓿ ꓮꓸ ꓫꓵ ꓔꓯ ꓡꓰ ꓓꓵꓽ ꓙꓽ ꓔꓬ꓿ ꓑ-ꓡꓲ-ꓢꓲ ꓔꓯ ꓡꓰ꓾ ꓬꓰ-ꓫꓲ-ꓔꓷ-ꓢꓲ ꓔꓯ ꓡꓰ꓾ ꓟꓽ ꓢꓲ ꓟꓽ ꓫꓬ ꓟ ꓔꓯ ꓡꓰ꓾ ꓠꓲꓽ ꓐꓬꓱꓽ ꓔꓯ ꓣꓱꓽ ꓙ ꓟ ꓔꓯ ꓡꓰ ꓓꓵꓽ ꓙꓽ ꓔꓬ ꓥ ꓓꓴ꓿ ꓠꓲꓹ ꓟ ꓗꓪ ꓖꓴ ꓫꓬꓼ ꓡꓰ ꓓꓻ ꓓꓴ꓿ ꓪꓴ-ꓢ ꓐꓯ ꓘꓶ ꓟꓽ ꓓꓻ ꓓꓴ꓿ ꓖꓳ ꓡꓱ ꓠꓬ ꓟꓯꓸ ꓡꓯꓸ ꓟ ꓥꓳ ꓐꓯ ꓠꓬ ꓐꓲ ꓫꓴꓽ ꓓꓴ ꓔꓯ ꓟꓲ ꓡꓰ ꓟꓽ ꓚꓰꓼ ꓕꓱ ꓡꓱ ꓐꓯˍ ꓟ ꓥꓳ ꓥ꓿ ꓮ ꓕꓯˍ ꓟꓲ ꓐꓲ ꓫꓴꓽ ꓓꓴ ꓣꓱꓽ ꓢꓲ ꓠꓬꓲ ꓚꓲ ꓚꓲ ꓛꓬ ꓔꓯ ꓐꓲ ꓫꓴꓽ ꓠ ꓗꓹ꓿ ꓬꓲ-ꓢꓷ-ꓡꓰ ꓟꓯꓸ ꓡꓯꓸ ꓟ ꓮꓽ ꓠꓱ ꓕꓽ ꓟ ꓬꓲ-ꓢꓷ-ꓡꓰ ꓟꓯꓸ ꓡꓯꓸ ꓟ ꓠꓬ ꓓꓵꓽ ꓙꓽ ꓟꓶ ꓟꓶ ꓗꓹ ꓫꓵꓽ ꓥ ꓥ꓿ ꓡꓯꓼ ꓒꓯꓹ ꓝꓸ ꓦꓬꓼ ꓠꓬꓲ ꓗꓪ ꓬꓲ ꓐꓲ ꓫꓴꓽ ꓔ ꓟ ꓠꓬ ꓮꓽ ꓘꓽ ꓟ ꓮꓽ ꓘꓽ ꓖꓪꓽ ꓫꓵꓽ ꓖꓪꓽ ꓗꓷ ꓔ ꓟ ꓡꓰ ꓐꓰ ꓗꓹ ꓫꓵꓽ ꓥ ꓥ꓿ ꓬꓲ ꓪꓴꓸ ꓓꓵ ꓗꓪ ꓚꓳꓸ ꓠꓬꓲ ꓬꓲ ꓠꓸ ꓑꓳ꓾ ꓬꓲ ꓠ ꓘꓴ꓾ ꓬꓲ ꓡꓯ ꓐꓰ ꓮꓽ ꓙꓵ ꓡꓯꓼ ꓒꓯꓹ ꓮꓽ ꓙꓵ ꓒꓵꓽˍ ꓟ ꓡꓰ ꓫꓵꓽ ꓙꓳ ꓠꓬ ꓮꓽ ꓙꓵ ꓐꓲ ꓫꓴꓽ ꓔ ꓫꓵꓽ꓿ ꓒꓵꓽ ꓡꓳ ꓡꓳ ꓒꓴ ꓡꓳ ꓢꓶꓽ ꓒꓴ ꓫꓵ ꓓꓱꓼ ꓓꓴ ꓬꓲ ꓫꓵꓽ ꓬꓲ ꓙꓰ ꓮ ꓡꓲ ꓫꓵꓽ ꓟꓲ ꓮꓽ ꓙꓵ ꓬꓲ ꓗꓳ ꓓꓱꓽ ꓪ ꓐꓲ ꓫꓴꓽ ꓗꓷ ꓔ ꓫꓵꓽ ꓕꓱ ꓡꓱ ꓬꓲ ꓙꓳˍ ꓟ ꓥ ꓔ ꓑꓳꓸ ꓖꓳ ꓡꓱ ꓬꓰˍ ꓪ ꓠꓯ ꓖꓳ ꓕꓲ ꓠꓬꓲ ꓟ ꓐꓱ ꓖꓳ ꓕꓲ ꓠꓬꓲ ꓗꓳꓸ ꓡꓰ ꓕꓯ ꓖꓳ ꓡꓱ ꓟꓽ ꓬꓰ꓾ ꓖꓳ ꓕꓲ ꓠꓬꓲ ꓟꓽ ꓛꓲ ꓡ ꓕꓯ ꓟꓲ ꓬꓲ ꓖꓳ ꓡꓱ ꓟꓽ ꓬꓰ꓿ ꓖꓳ ꓡꓱ ꓟꓲ ꓡꓯꓼ ꓒꓯꓹ ꓝꓸ ꓟ ꓖꓳ ꓕꓲ ꓠꓬꓲ ꓐꓱ ꓶ ꓠꓬ ꓐ ꓡ ꓔ ꓑꓳꓸ ꓐꓲ ꓫꓴꓽˍ ꓫꓵꓽ ꓥ ꓥ꓿ ꓮꓽ ꓘꓶꓸ ꓐꓲ ꓠ ꓬꓰ꓾ ꓮꓽ ꓘꓶꓸ ꓐꓲ ꓠ ꓖꓪꓽ꓾ ꓡꓳꓸ ꓐꓲ ꓐꓬ ꓡꓰ ꓬꓰ꓾ ꓗꓸ ꓛꓲ ꓛꓲ ꓡꓰ ꓬꓰ꓿ ꓟꓯꓸ ꓡꓯꓸ ꓟ ꓠꓬ ꓖꓳ ꓡꓱ ꓬꓰˍ ꓥ꓿ ꓬꓲ-ꓢꓷ-ꓡꓰ ꓐꓴ ꓮꓽ ꓠꓱ ꓟ ꓦꓬꓼ ꓠꓬꓲ ꓗꓪ ꓫꓵꓽ ꓦꓬꓼ ꓫꓵꓽ ꓠꓬꓲ ꓑꓮꓲ ꓬꓰ ꓢꓲ ꓖꓳ ꓡꓱ ꓗꓸ ꓛꓲ ꓔꓬ ꓫꓵꓽ ꓥꓳ ꓥ꓿ ꓠꓬꓲꓸ ꓠꓬꓲ ꓣꓳ ꓐꓴ ꓥ ꓟꓲ ꓡꓲ ꓢꓴ ꓐꓴ ꓞꓲꓽ ꓖꓪꓽ ꓢꓲ ꓡꓯꓼ ꓒꓯꓹ ꓝꓸ ꓢꓴ ꓕꓲ ꓐꓱ ꓙꓳˍ ꓥꓳ꓿ ꓕꓲ ꓐꓱ ꓠꓬ ꓡꓲ ꓢꓴ ꓐꓴ ꓞꓲꓽ ꓟꓽ ꓖꓪꓽ꓿ ꓓꓪ ꓙꓲ ꓗꓪ ꓙꓰ ꓢꓲ ꓠꓬꓲ ꓒꓵꓽ ꓠꓯꓸ ꓠꓯꓸ ꓒꓴ ꓡꓰ ꓗꓹ ꓫꓵꓽ ꓐꓴ ꓞꓲꓽ꓾ ꓓꓪ ꓟꓶ ꓛꓬ ꓗꓪ ꓖꓳ ꓙꓰ ꓠ ꓗꓹ ꓫꓵꓽ ꓐꓴ ꓞꓲꓽ ꓥ꓿ ꓬꓲ ꓒꓬꓱꓽ ꓟꓬ ꓗꓪ ꓠꓬ ꓟꓬ ꓒꓵꓽ ꓫꓵꓽ ꓟꓲ ꓥ ꓟꓽ ꓢꓷꓸ ꓥ꓿ ꓕꓲ ꓔꓱꓹ ꓗꓸ ꓠꓯꓸ ꓕꓲ ꓔꓱꓹ ꓟꓲ꓾ ꓕꓲ ꓔꓱꓹ ꓗꓸ ꓠꓯꓸ ꓕꓲ ꓔꓱꓹ ꓟꓲ꓿ ꓕꓱ ꓡꓱ ꓟꓲ ꓢꓲ ꓠꓬꓲ ꓐꓲ ꓫꓴꓽˍ ꓫꓵꓽ ꓥ ꓥ꓿ ꓳ-ꓣꓲ-ꓙꓲ-ꓠꓳ ꓐꓲꓽˍ ꓟ ꓡꓰ ꓒꓲꓼ ꓡꓰ ꓖꓳ ꓥ꓿ ꓖꓳ ꓟ ꓬꓲ ꓓꓻ ꓬꓲ ꓕꓲ ꓜꓲꓽ ꓐꓲ ꓙꓳ꓿ ꓖꓳ ꓡꓱ ꓗꓷ ꓟꓲ ꓓꓰꓹ ꓟꓽ ꓓ ꓟ ꓦꓬꓼ ꓠꓬꓲ ꓖꓳ ꓡꓱ ꓗꓹ ꓥꓳ꓿ ꓤ ꓟꓶ ꓡꓯꓸ ꓠꓬ ꓖꓳ ꓡꓱ ꓥꓳ꓾ ꓟꓯꓸ ꓡꓯꓸ ꓟ ꓧꓶ ꓖꓳ ꓡꓱ ꓥꓳ꓿ ꓖꓳ ꓡꓱ ꓟꓲ ꓬꓲ-ꓢꓷ-ꓡꓰ ꓠꓬ ꓟꓲ ꓡꓰꓳ ꓣꓳ꓾ ꓪꓴ-ꓢ ꓔꓯ ꓟꓲ ꓡꓰꓳ ꓣꓳ꓿ ꓮ ꓕꓯ ꓟꓲ ꓡꓰ ꓟ ꓦꓬꓼ ꓠꓬꓲ ꓗꓷ ꓵ ꓖꓴ ꓟꓽ ꓓ ꓐꓯˍ ꓥ꓿ ꓟꓲ ꓡꓰ ꓟ ꓦꓬꓼ ꓠꓬꓲ ꓵ ꓖꓴ ꓟꓽ ꓓ ꓐꓯ ꓔꓯ ꓮ ꓕꓯ ꓕꓯ ꓟꓲ ꓡꓰ ꓔꓬ ꓟ ꓔꓯ ꓐꓯ ꓫꓵꓽ ꓥ ꓥ꓿ ꓮ ꓕꓯ ꓟꓲ ꓪꓴ-ꓢ ꓔꓯ ꓟꓽ ꓓꓵꓽ ꓙꓽ ꓔꓬ꓾ ꓪꓴ-ꓢ ꓐꓯ ꓘꓶ ꓔꓯ ꓟꓽ ꓓꓵꓽ ꓙꓽ ꓔꓬ꓿ ꓮ ꓕꓯ ꓖꓶ ꓠꓲꓽ ꓐꓬꓱꓽ ꓢꓲ ꓐꓬꓱꓽ ꓔꓯ ꓓꓵꓽ ꓙꓽ꓾ ꓟꓽ ꓢꓲꓽ ꓟꓽ ꓫꓬ ꓟ ꓔꓯ ꓓꓵꓽ ꓙꓽ꓾ ꓞꓳ ꓡꓲꓽ ꓪꓽ ꓒꓲꓼ ꓔꓯ ꓓꓵꓽ ꓙꓽ꓾ ꓟꓲ ꓠꓯ ꓚꓱꓹ ꓔꓯ ꓓꓵꓽ ꓙꓽ꓾ ꓕꓱ ꓡꓱ ꓬꓰ ꓔꓬ ꓟ ꓔꓯ ꓐꓯ ꓫꓵꓽ ꓥ ꓥ꓿ ꓠꓲꓹ ꓟ ꓗꓪ ꓪꓴ-ꓢ ꓐꓯ ꓘꓶ ꓟꓽ ꓙꓳ꓿ ꓠꓲꓹ ꓟ ꓗꓪ ꓪꓴ-ꓢ ꓔꓯ ꓔꓬ ꓖꓴ ꓟꓽ ꓖꓶ ꓔ꓿ ꓡꓺꓳ-ꓓꓲ-ꓫꓲ-ꓬ ꓘꓴ ꓜꓲ ꓞꓳ ꓟꓲ ꓖꓳ ꓡꓱ ꓟꓽ ꓗꓹ꓿ ꓡꓺꓳ-ꓓꓲ-ꓫꓲ-ꓬ ꓘꓴ ꓜꓲ ꓞꓳ ꓕꓱ ꓟ ꓠꓬ ꓦ ꓡꓱ ꓢꓴ ꓕꓲ ꓜꓴ ꓥꓳ ꓥ꓿ ꓬꓰ-ꓢꓴ ꓔꓯ ꓘꓳ ꓣꓴ ꓗꓷ ꓟ ꓘꓴ ꓜꓲ ꓞꓳ ꓕꓲ ꓟ ꓥꓳ꓿ ꓖꓳ ꓡꓱ ꓥ ꓟꓲ ꓬꓲ ꓪꓽ ꓠꓯꓸꓼ ꓗꓪ ꓬꓰ-ꓢꓴ ꓟꓽ ꓔꓬ ꓠꓴ꓿ ꓚꓵ ꓚꓵ ꓐꓯ ꓕꓯ ꓬꓰ-ꓢꓴ ꓔꓯ ꓣꓳ ꓠꓯꓸꓼ ꓗꓪ ꓔꓬ ꓖꓴ ꓖꓶ ꓠ ꓗꓹ ꓟꓽ ꓗꓹ꓿ ꓔꓬ ꓖꓴ ꓖꓶ ꓠ ꓗꓹ ꓫꓵꓽ꓿ ꓗꓪ ꓟꓲ ꓡꓺꓳ-ꓓꓲ-ꓫꓲ-ꓬ ꓢꓴ ꓠꓯꓸꓼ ꓗꓪ ꓠꓬ ꓬꓰ-ꓢꓴ ꓟꓽ ꓔꓬ꓾ ꓬꓲ ꓪꓽ ꓠꓲꓹ ꓟ ꓗꓪ ꓬꓰ-ꓢꓴ ꓟꓽ ꓔꓬ ꓣꓳ꓿ ꓮ ꓡꓲ ꓔꓳꓸ ꓔꓬ ꓥ꓿ ꓗꓪ ꓬꓲ ꓐꓽ ꓗꓪ ꓔꓬ ꓠꓴ꓿ ꓗꓹ ꓘꓶꓽ ꓲꓼ ꓔꓬ ꓙꓳ꓾ ꓠꓲꓹ ꓟ ꓗꓹ ꓘꓶꓽ ꓔꓯ ꓲꓼ ꓔꓬ ꓫꓵꓽ꓿ ꓠꓲꓹ ꓟ ꓗꓪ ꓢꓲ ꓒꓽ ꓐꓯ ꓘꓶ ꓟꓽ ꓓ꓾ ꓢꓲ ꓒꓽ ꓐꓱ ꓶ ꓔꓬ ꓖꓴ ꓟꓽ ꓙꓳ꓿ ꓖꓳ ꓡꓱ ꓢꓲ ꓒꓽ ꓠꓬ ꓖꓶ ꓓꓵꓽ ꓡꓯ ꓕꓱ ꓡꓱ ꓐꓯ ꓢꓲ ꓗꓹ ꓘꓶꓽ ꓲꓼ ꓔꓬ ꓣꓳ꓿ ꓮ ꓟꓶ ꓕꓲ ꓕꓲ ꓜꓴꓻ ꓟ ꓟꓲ ꓐꓲ ꓫꓵꓽ ꓜꓴ ꓔꓯ ꓟꓲ ꓡꓲ ꓗꓷ ꓟ ꓟꓯꓻ ꓡꓯ ꓟ ꓐꓯ ꓕꓯ ꓬꓲ ꓡꓯꓼ ꓒꓯꓹ ꓝꓸ ꓟ ꓦꓬꓼ ꓠꓬꓲ ꓬꓲ ꓡꓯꓼ ꓒꓯꓹ ꓝꓸ ꓔꓯ ꓘꓶꓽ ꓫꓵꓽ ꓬꓰ ꓔ ꓟ ꓙ ꓟꓳ ꓘꓶꓽ ꓖꓶ ꓔ ꓟ ꓬꓲ ꓝꓱꓺ ꓔ ꓟ ꓖꓳ ꓕꓲ ꓟ ꓟ ꓔꓯ ꓬꓲ ꓟꓽ ꓓꓵꓽ ꓙ ꓛꓲ ꓡꓯ꓿ ꓟꓽ ꓥ ꓟ ꓗꓸ ꓠꓯꓸ ꓖꓼ ꓙꓰ ꓔꓬ ꓡꓯ꓿ ꓕꓱ ꓡꓱ ꓬꓰ ꓢꓴ ꓙꓳˍ ꓥꓳ꓿ ꓦ ꓡꓱ ꓢꓴˍ ꓟꓲ ꓧꓪꓽ ꓕꓲ ꓒꓳꓹ ꓗꓪ ꓕꓱ ꓡꓱ ꓬꓰ ꓢꓴˍ ꓟꓲ ꓙꓳˍ ꓥꓳ꓿ ꓦ ꓕꓲ ꓒꓳꓹ ꓗꓪ ꓠꓱꓸ ꓐꓯꓼ ꓢꓲ ꓔꓯ ꓣꓱꓽ ꓙ ꓙꓰˍ ꓟ ꓟꓲ ꓦ ꓕꓲ ꓒꓳꓹ ꓗꓪ ꓦꓬꓼ ꓛꓳꓽ ꓧꓪˍ ꓟ ꓥꓳ꓿ ꓧꓪꓽ ꓕꓲ ꓒꓳꓹ ꓗꓪ ꓠꓱꓸ ꓐꓯꓼ ꓣꓳ ꓔꓯ ꓟꓽ ꓝꓱꓺ ꓔ ꓟ ꓡ ꓞꓳ ꓐꓰ ꓔꓬ ꓙꓰˍ ꓟ ꓠꓬ ꓦꓬꓼ ꓛꓳꓽ ꓧꓪˍ ꓟ ꓥꓳ꓿ ꓕꓱ ꓟꓯꓸ ꓡꓯꓸ ꓟ ꓐꓰ ꓫꓵꓽ ꓔꓴ ꓔꓯ ꓟꓲ ꓡꓰ ꓟ ꓠꓬ ꓖꓳ ꓡꓱ ꓫꓵꓽ ꓔꓯ ꓔꓯꓺ ꓔ ꓥ꓿ ꓪꓴ-ꓢ ꓔꓯ ꓟꓽ ꓓꓵꓽ ꓙꓽ ꓔꓬ꓾ ꓪꓴ-ꓢ ꓐꓯ ꓘꓶꓽ ꓔꓯ ꓟꓽ ꓓꓵꓽ ꓙꓽ ꓔꓬ꓾ ꓪꓴ-ꓢ ꓔꓯ ꓔꓬ ꓖꓴ ꓟꓽ ꓖꓶ ꓔꓬ꓾ ꓪꓴ-ꓢ ꓐꓯ ꓘꓶꓽ ꓔꓯ ꓟꓽ ꓠ ꓠꓹ ꓔꓬ꓾ ꓟꓽ ꓒꓵꓽ ꓛꓳ ꓔꓬ꓾ ꓕꓱ ꓟ ꓔꓯ ꓐꓯˍ ꓟ ꓥ ꓡꓳ꓿ ꓠꓻ ꓐꓽ ꓡꓲ꓾ ꓠꓻ ꓐꓽ ꓡꓲ ꓗꓪ ꓠꓬ ꓡꓲ ꓬꓲ ꓤ ꓡꓲ ꓥ꓿ ꓡꓲ ꓬꓲ ꓤ ꓡꓲ ꓗꓪ ꓠꓬ ꓡꓰ ꓐꓯˍ ꓐꓯ ꓔꓯ ꓚꓲ ꓛꓬ ꓛꓬ ꓗꓷ ꓟ ꓔꓯ ꓟꓽ ꓬꓲˍ ꓟ ꓖꓳ ꓪꓴꓽ ꓟ ꓡꓰ ꓐꓰ ꓗꓹ ꓣꓳ꓿ ꓔꓯ ꓪꓴ-ꓢ ꓑ ꓫꓬꓼ ꓪꓴ-ꓢ ꓡ ꓞꓳ ꓔꓯ ꓖꓳ ꓪꓴꓽ ꓟ ꓔꓯ ꓔꓯ ꓗꓷ ꓔ ꓥ ꓕꓲ ꓗꓪ ꓠꓬ ꓖꓳ ꓪꓴꓽ ꓟ ꓠꓬ ꓬꓲ ꓛꓬ ꓖꓳ ꓥꓳꓽ ꓖꓳ ꓮ ꓡꓲ ꓫꓵꓽ ꓬꓰ ꓗꓷˍ ꓟꓲ ꓬꓲ ꓢꓲ ꓒꓽ ꓙꓳˍ ꓢꓲ ꓪꓴꓽ ꓢꓴ ꓬꓰ ꓔꓬ ꓟꓲ ꓟꓽ ꓙꓳ ꓢꓲ ꓪꓴꓽ ꓢꓴ ꓬꓰ ꓔꓬ ꓟꓲ ꓬꓲ ꓛꓬ ꓗꓷ ꓟ ꓔꓯ ꓬꓲ ꓟꓽ ꓬꓲ ꓓꓴ ꓥꓪ ꓟꓽ ꓛꓬ ꓡꓰ ꓕꓲ ꓐꓯˍ ꓓꓴ꓿ ꓧꓪꓽ ꓜꓽ ꓠꓬꓲ ꓮꓸ ꓫꓵ ꓛꓲ ꓧꓪꓽ ꓞꓲ ꓞꓯꓼ ꓡꓯꓽ ꓗꓹ ꓢꓲ ꓔꓲ ꓟꓷꓽ ꓠꓷꓹ ꓔꓲ ꓢꓲꓽ ꓗꓷ ꓠꓬ ꓮꓸ ꓫꓵ ꓧꓶ ꓟꓽ ꓜꓽ ꓥꓪ ꓟꓽ ꓜꓽ ꓟꓽ ꓜꓽ ꓗꓷ ꓔ ꓕꓲ ꓐꓯˍ ꓟ ꓡꓰ ꓐꓰ ꓗꓹ ꓓꓴ꓿ ꓬꓲ ꓛꓬ ꓗꓷ ꓥꓳꓽ ꓗꓷ ꓟ ꓬꓰ ꓗꓷꓳ꓾ ꓟꓽ ꓫꓵꓽ ꓟꓽ ꓫꓬ ꓟ ꓬꓰ ꓗꓷꓳ꓾ ꓪꓴ-ꓢ ꓟꓽ ꓠꓲꓹ ꓒꓴˍ ꓟ ꓬꓰ ꓗꓷꓳ꓾ ꓖꓳ ꓡꓱ ꓟꓲ ꓬꓰ ꓗꓷꓳ ꓐꓰ ꓟꓽ ꓬꓲ ꓓꓴ꓿ ꓢꓷꓸˍ ꓥꓳ ꓡꓯ꓾ ꓬꓲ ꓠꓲꓹ ꓟ ꓗꓪ ꓠꓬꓲ ꓢꓷꓸˍ ꓥꓳ ꓡꓯ꓾ ꓖꓳ ꓡꓱ ꓟꓲ ꓟꓽ ꓬꓲ ꓓꓳ ꓡ ꓐꓯˍ ꓫꓵ꓿ ꓬꓲ ꓬꓲ ꓔ ꓟ ꓔꓯ ꓬꓲ ꓟꓽ ꓬꓲ꓿ ꓬꓲ-ꓢꓷ-ꓡꓰ ꓐꓴˍ ꓟꓲ ꓖꓳ ꓡꓱ ꓗꓹ ꓓꓴ꓿ ꓪꓴ-ꓢ ꓑ ꓫꓬꓼ ꓔꓲ ꓕꓲ ꓧꓳꓽ ꓟ ꓠꓬ ꓪꓴ-ꓢ ꓔꓯ ꓠꓲꓹ ꓒꓴ ꓔ ꓢꓴ꓾ ꓪꓴ-ꓢ ꓔꓯ ꓝꓱꓺ ꓔ ꓢꓴ ꓟꓯꓸ ꓡꓯꓸ ꓟ ꓡꓰ ꓐꓰ ꓗꓹ꓿ ꓥ ꓠꓬ ꓪꓴ-ꓢ ꓬꓲ ꓦꓲ ꓢꓲ ꓟ ꓡꓰ ꓐꓰ ꓗꓹ꓿ ꓖꓳ ꓡꓱ ꓟꓲ ꓪꓴ-ꓢ ꓔꓯ ꓟꓽ ꓣꓱꓽ ꓙ ꓔꓬ꓾ ꓪꓴ-ꓢ ꓐꓰ ꓟꓽ ꓔ ꓔꓬ꓾ ꓪꓴ-ꓢ ꓟꓽ ꓠꓲꓹ ꓒꓴ ꓟ ꓬꓰ ꓔꓬ꓾ ꓠꓱꓸ ꓐꓯꓼ ꓢꓲ ꓗꓸ ꓠꓯꓸ ꓢꓲ ꓖꓼ ꓖꓼ ꓙꓰ ꓔꓬ꓾ ꓠꓱꓸ ꓐꓯꓼ ꓢꓴ ꓐꓰ ꓟꓽ ꓢꓲꓽ ꓟꓽ ꓫꓬ ꓟ ꓬꓰ ꓔꓬ꓾ ꓖꓳ ꓡꓱ ꓢꓲ ꓥꓪ ꓟꓽ ꓛꓬ ꓡꓰ ꓕꓲ ꓐꓯ ꓫꓵ꓿ ꓛꓬ ꓗꓷ ꓟ ꓔꓯ ꓟꓽ ꓬꓲ ꓕꓱ ꓡꓱ ꓐꓯ ꓫꓵ꓿ ꓟ ꓠꓬ 33 ꓗꓪ ꓐꓰ 37 ꓗꓪ ꓙꓳˍ ꓥ꓿ ꓕꓱ ꓟ ꓟꓽ ꓦ ꓡꓱ ꓢꓴ ꓐꓴ ꓔꓯ ꓐꓯ ꓔꓬ ꓫꓵꓽ ꓟꓽ ꓥ ꓥ꓿ ꓦ ꓡꓱ ꓢꓴ ꓐꓴ ꓔꓯ ꓐꓯ ꓔꓬ ꓫꓵꓽ ꓥ꓿ ꓟꓽ ꓦ ꓡꓱ ꓢꓴ ꓡꓰ ꓐꓰ ꓬꓰ ꓔꓬ ꓟ꓾ ꓪꓴ-ꓢ ꓤ ꓠꓱ ꓟꓽ ꓥ ꓟ ꓡꓰ ꓐꓰ ꓞꓳ ꓙꓳ ꓢꓯꓸ ꓔꓬ ꓟ ꓕꓱ ꓡꓱ ꓫꓵꓽ ꓡ ꓞꓳ ꓔꓯ ꓐꓯ ꓔꓬ ꓫꓵꓽ ꓥ ꓥ꓿ ꓬꓲ-ꓢꓷ-ꓡꓰ ꓐꓴ ꓪꓴ-ꓢ ꓙꓵꓽ ꓗ ꓙꓳ꓾ ꓪꓴ-ꓢ ꓐꓯ ꓘꓶꓽ ꓙꓳ꓾ ꓪꓴ-ꓢ ꓢꓲꓽ ꓫꓬ ꓦꓲ ꓙꓳ꓾ ꓪꓴ-ꓢ ꓘꓶꓽ ꓫꓵꓽ ꓝꓲꓸ ꓖꓶ ꓙꓳ꓾ ꓪꓴ-ꓢ ꓑ ꓫꓬꓼ ꓬꓰ ꓔꓬ꓾ ꓖꓳ ꓡꓱ ꓟꓲ ꓪꓴ-ꓢ ꓔꓯ ꓟꓽ ꓠ ꓠꓹ ꓔꓬ꓾ ꓪꓴ-ꓢ ꓗꓸ ꓠꓯꓸ ꓗꓪ ꓟꓽ ꓛꓳ ꓔꓬ꓾ ꓪꓴ-ꓢ ꓐꓯ ꓘꓶꓽ ꓠꓲꓹ ꓟ ꓗꓪ ꓟꓽ ꓓ꓿ ꓪꓴ-ꓢ ꓟꓽ ꓠꓲꓹ ꓒꓴˍ ꓟ ꓬꓰ ꓔꓬ꓿ ꓥꓪ ꓠꓬ ꓪꓴ-ꓢ ꓑ ꓫꓬꓼ ꓥꓳ꓾ ꓥꓪ ꓠꓬ ꓪꓴ-ꓢ ꓤ ꓠꓱ ꓥꓳ ꓐꓯˍ ꓟ ꓟꓽ ꓬꓲ ꓔꓬ꓿ ꓥꓪ ꓠꓬ ꓪꓴ-ꓢ ꓐꓯ ꓘꓶ ꓔꓯ ꓠ ꓡꓳ ꓠ ꓗꓹ ꓒꓵꓽ ꓛꓳ ꓠ ꓗꓹ ꓐꓯˍ ꓟ ꓟꓽ ꓬꓲ ꓔꓬ꓿ ꓥꓪ ꓜꓲꓽ ꓥꓪ ꓟꓶ ꓬꓰˍ ꓥꓳ ꓕꓱ ꓡꓱ ꓐꓯˍ ꓫꓵ꓿ ꓖꓳ ꓡꓱ ꓠꓬꓲ ꓖꓳ ꓪꓴꓽ ꓟ ꓔꓯ ꓔꓯꓺ ꓔ ꓥ ꓥ꓿ ꓬꓲ ꓛꓬ ꓗꓷ ꓟ ꓔꓯ ꓟꓽ ꓬꓲ ꓟ ꓖꓳ ꓪꓴꓽ ꓟ ꓖꓳ ꓟ ꓡꓰ ꓐꓰ ꓗꓹ ꓥ ꓕꓱ ꓡꓱ ꓐꓯ ꓫꓵꓽ ꓥꓳ ꓥ꓿ ꓖꓳ ꓪꓴꓽ ꓟ ꓐꓯˍ ꓟ ꓕꓱ ꓟ ꓠꓬ ꓧꓳ-ꓫꓲ-ꓬ ꓟꓷꓽ ꓠꓷꓹ ꓝꓸ ꓒ ꓕꓱ ꓟ ꓔꓯ ꓠꓴ ꓪꓽ ꓢꓷꓸˍ ꓟ ꓥ꓿ ꓟꓷꓽ ꓠꓷꓹ ꓝꓸ ꓒ ꓜꓽ ꓜꓽ ꓗꓪ ꓧꓳ-ꓫꓲ-ꓬ ꓕꓳ ꓶ꓿ ꓖꓳ ꓟ ꓧꓳ-ꓫꓲ-ꓬ ꓕꓱ ꓕꓲ ꓪꓽ ꓬꓲ-ꓡꓲ-ꓟꓲ ꓔꓯ ꓠꓬ ꓦꓲ ꓢꓲ ꓟ ꓟꓽ ꓧꓪ ꓝꓲ ꓥ꓿ ꓖꓳ ꓡꓱ ꓟꓲ ꓧꓳ-ꓫꓲ-ꓬ ꓕꓱ ꓕꓲ ꓪꓽ ꓟ ꓔꓯ ꓠꓬ ꓦꓲ ꓢꓲ ꓟ ꓧꓪ ꓐꓯˍ ꓫꓵ꓿ ꓦꓲ ꓢꓲ ꓟ ꓧꓪ ꓐꓯˍ ꓕꓯ ꓤ ꓟꓶ ꓡꓯꓸ ꓚꓲ ꓧꓪ ꓫꓵꓽ ꓶꓻ ꓟꓽ ꓥ꓿ ꓢꓲꓽ ꓫꓬ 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 ꓞꓳ ꓙꓳ ꓫꓵꓽ ꓔꓯ ꓧꓪ ꓫꓵꓽ ꓶꓻ ꓟꓽ ꓥ꓿ ꓖꓳ ꓪꓴꓽ ꓟ ꓧꓪ ꓬꓰ ꓙꓳ꓿ ꓖꓳ ꓡꓱ ꓠꓬꓲ ꓬꓲ ꓠꓬ ꓖꓳ ꓪꓴꓽ ꓦꓲ ꓗꓪ ꓬꓰ ꓢꓲ ꓠꓬꓲ ꓖꓳ ꓪꓴꓽ ꓟ ꓕꓲ ꓟ ꓔꓯ ꓦꓲ ꓢꓲ ꓟ ꓬꓰ ꓠꓽ ꓟ ꓧꓪ ꓔꓯꓹ ꓡ ꓫꓵꓽ꓿ ꓧꓪ ꓔꓯꓹ ꓡ ꓕꓯ ꓬꓲ ꓤ ꓠꓱ ꓢ ꓪꓽ ꓦꓵꓻ ꓟꓶ ꓡꓰꓳ꓿ ꓢ ꓪꓽ ꓡꓱꓸ ꓬꓲ ꓟꓲ ꓟꓬꓱ ꓔ ꓟ ꓠꓬ ꓟꓷꓽ ꓠꓷꓹ ꓝꓸ ꓘꓶꓽ ꓡꓰ ꓥꓳ꓿ ꓖꓳ ꓡꓱ ꓟꓲ ꓤ ꓠꓱ ꓢ ꓪꓽ ꓦꓵꓻ ꓗꓷ ꓗꓸ ꓠꓯꓸ ꓬꓲ ꓢꓲ ꓒꓽ ꓔꓯ ꓬꓲ ꓟꓽ ꓔ ꓔꓬ꓿ ꓚꓱꓹ ꓬꓲꓼ ꓙꓰ ꓢꓲ ꓠꓬꓲ ꓧꓶꓸ ꓕꓯ ꓬꓲ ꓬꓰ ꓗꓷ ꓟ ꓟꓬꓱꓽ ꓖꓳ ꓟ ꓬꓰ ꓔꓬ ꓫꓵꓽ꓿ ꓖꓳ ꓪꓴꓽ ꓟꓬꓱꓽ ꓬꓰ ꓔꓬ ꓫꓵꓽ꓿ ꓕꓽ ꓟꓶ ꓬꓲ-ꓢꓷ-ꓡꓰ ꓐꓴˍ ꓟꓲ ꓖꓳ ꓡꓱ ꓬꓰˍ ꓥ ꓐꓯˍ ꓫꓵꓽ꓿ ꓪꓴ-ꓢ ꓔꓯ ꓠꓲꓹ ꓒꓴ ꓔ꓾ ꓪꓴ-ꓢ ꓔꓯ ꓝꓱꓺ ꓔ꓾ ꓪꓴ-ꓢ ꓐꓯ ꓘꓶꓽ ꓙꓳˍ꓾ ꓪꓴ-ꓢ ꓘꓶꓽ ꓫꓵꓽ ꓙꓳˍ꓾ ꓪꓴ-ꓢ ꓑ ꓫꓬꓼ ꓬꓰˍ ꓥꓳ ꓐꓰ ꓐꓯ ꓗꓷ ꓔ꓿ ꓖꓳ ꓡꓱ ꓟꓬ ꓟꓶ ꓠꓬ ꓪꓴ-ꓢ ꓑ ꓫꓬꓼ ꓡꓰ ꓐꓰ ꓟꓽ ꓬꓰ ꓔꓬ꓾ ꓟꓽ ꓞꓳ ꓙꓳ ꓔꓬ꓾ ꓟꓽ ꓠ ꓠꓹ ꓔꓬ꓾ ꓟꓽ ꓢꓲꓽ ꓟꓽ ꓫꓬ ꓟ ꓬꓲ ꓡꓲꓽ꓾ ꓐꓶꓽ ꓞꓳ ꓬꓲ ꓡꓲꓽ꓾ ꓠꓲꓽ ꓡꓲꓽ ꓢꓲ ꓡꓲꓽ꓾ ꓕꓱ ꓟ ꓗꓸ ꓠꓯꓸ ꓢꓴ ꓗꓪ ꓖꓼ ꓙꓰ ꓢꓲ ꓠꓬꓲ ꓟꓽ ꓢꓲꓽ ꓟꓽ ꓫꓬ ꓟ ꓡꓽ ꓞꓳ ꓡꓰ ꓐꓰ ꓞꓳ ꓙꓳ ꓔꓬ ꓥ ꓕꓱ ꓡꓱ ꓐꓯ ꓫꓵ꓿ ꓖꓳ ꓡꓱ ꓠꓬꓲ ꓖꓳ ꓪꓴꓽ ꓟꓬꓱꓽ ꓬꓰˍ ꓥ ꓐꓯˍ ꓟ ꓬꓲ ꓟꓸ ꓟꓲ ꓠꓬꓲꓽ ꓫꓵꓽ ꓙꓳˍ ꓫꓵꓽ ꓥ ꓥ꓿ ꓕꓲ ꓫꓵꓽ ꓠꓬ ꓪꓴ-ꓢ ꓔꓯ ꓡꓳ ꓗꓷˍ ꓟ ꓪꓴ-ꓢ ꓐꓯ ꓘꓶ ꓔꓯ ꓟꓽ ꓠ ꓡꓳ꓿ ꓟꓲ ꓠꓯ ꓗꓪ ꓟ ꓡꓽ ꓞꓳ ꓡꓰ ꓐꓰ ꓞꓳ ꓙꓳ ꓢꓯꓸ ꓔꓬ ꓢꓲ ꓠꓬꓲ ꓠꓲꓸ ꓐꓯꓼ ꓢꓲ ꓔꓯ ꓣꓱꓽ ꓙ ꓙꓰˍ ꓟ꓾ ꓟꓲ ꓠꓯ ꓗꓪ ꓟ ꓞꓳ ꓚꓱꓹ ꓪꓽ ꓚꓱꓹ ꓔꓯ ꓛꓳ ꓙꓰˍ ꓟ꓿ ꓖꓳ ꓟ ꓠꓬ ꓦ ꓕꓲ ꓑꓳ ꓗꓪ ꓦꓬꓼ ꓛꓳꓽ ꓧꓪ ꓥ ꓕꓱ ꓐꓯˍ ꓫꓵ꓿ ꓦ ꓕꓲ ꓑꓳ ꓗꓪ ꓦꓬꓼ ꓛꓳꓽ ꓟꓽ ꓧꓪ ꓢꓴ ꓠꓬ ꓪꓴ-ꓢ ꓔꓯ ꓡꓰ ꓣꓱꓽ ꓙ ꓫꓵ꓿ ꓠꓬꓲꓽ ꓫꓵꓽ ꓕꓲ ꓫꓵꓽ ꓗꓪ ꓟꓽ ꓢꓲꓽ ꓟꓽ ꓫꓬ ꓬꓰ ꓥ ꓦꓬꓼ ꓛꓳꓽ ꓧꓪ ꓥ ꓐꓯˍ ꓟ ꓕꓱ ꓟ ꓠꓬ ꓚꓲ ꓛꓬ ꓦꓲ ꓢꓲ ꓒꓽ ꓙꓳ ꓢꓲ ꓠꓬꓲ ꓦꓲ ꓢꓲ ꓒꓽ ꓕꓱ ꓟ ꓔꓯ ꓡꓳ ꓔ ꓬꓰ ꓢꓲ ꓠꓬꓲ ꓠꓲꓸ ꓐꓯꓼ ꓢꓴ ꓗꓸ ꓠꓯꓸ ꓖꓼ ꓙꓰˍ ꓟ ꓕꓱ ꓟ ꓔꓯ ꓐꓯˍ ꓥ ꓥ꓿ ꓞꓳ ꓑ ꓙꓽ ꓥꓳ ꓐꓯˍ ꓖꓶ ꓚꓲ ꓛꓬ ꓦꓲ ꓢꓲ ꓟ ꓙꓳ ꓢꓲ ꓦꓲ ꓢꓲ ꓟ ꓕꓱ ꓟ ꓔꓯ ꓡꓳ ꓔ ꓬꓰ ꓢꓲ ꓠꓬꓲ ꓠꓲꓸ ꓐꓯꓼ ꓤ ꓟꓶ ꓤ ꓡꓯꓼ ꓟꓽ ꓝꓴꓲ ꓔ ꓟ ꓤ ꓟꓶ ꓤ ꓐꓰ ꓔ ꓔꓬ ꓙꓰˍ ꓟ ꓖꓳ ꓟ ꓔꓯ ꓖꓳ ꓡꓱ ꓐꓯ ꓔ ꓥ ꓥ꓿ ꓝꓮꓲ ꓠꓬ ꓜꓽ ꓖꓴ ꓡꓯꓸ ꓜꓽ ꓟꓶ ꓡꓯꓸ ꓥ ꓢꓲ ꓦꓲ ꓢꓲ ꓒꓽ ꓦꓲ ꓢꓲ ꓟ ꓟꓽ ꓙꓳ ꓢꓲ ꓠꓬꓲ ꓦꓲ ꓢꓲ ꓒꓽ ꓦꓲ ꓢꓲ ꓟ ꓙꓳ ꓢꓴ ꓗꓸ ꓠꓯꓸ ꓔ ꓙꓰ ꓟꓽ ꓥ ꓠꓬ ꓜꓽ ꓟꓶ ꓡꓯꓸ ꓔꓯ ꓔ ꓙꓰ ꓜꓽ ꓖꓴ ꓡꓯꓸ ꓔꓯ ꓔ ꓙꓰ ꓦꓲ ꓢꓲ ꓒꓽ ꓦꓲ ꓢꓲ ꓟ ꓫꓱ ꓫꓱ ꓔꓬ ꓙꓰ ꓕꓱ ꓡꓱ ꓬꓰ ꓟ ꓔꓯ ꓟꓲ ꓐꓯ ꓔ ꓫꓵ꓿ ꓪꓴ-ꓢ ꓤ ꓠꓱ ꓐꓴ ꓠꓬ ꓖꓳ ꓡꓱ ꓕꓽ ꓬꓰ ꓓꓴ ꓢꓲꓽ ꓢꓲꓽ ꓫꓬ ꓫꓬ ꓞꓳ ꓙꓳ ꓦꓲ ꓐꓬꓱ ꓕꓳ ꓶ ꓗꓪ ꓠꓬ ꓬꓲꓼ ꓖꓴ ꓔꓯ ꓟꓽ ꓫꓬ ꓕꓽ ꓗꓷ ꓡꓰ ꓝꓲ ꓕꓱ ꓡꓱ ꓐꓯ ꓔ ꓫꓵꓽ ꓥ ꓥ꓿ ꓥꓳꓽ ꓜꓱꓻ ꓕꓳ ꓶ ꓗꓪ ꓥꓳ ꓐꓯ ꓠꓬ ꓠꓴ ꓬꓲ ꓚꓴꓸ ꓘꓴ ꓕꓱ ꓟ ꓢꓴ ꓔꓯ ꓕꓽ ꓑꓯꓹ ꓖꓶ ꓕꓱ ꓡꓱ ꓐꓯ ꓔ ꓫꓵꓽ ꓥ ꓥ꓿ ꓖꓳ ꓡꓱ ꓠꓬꓲ ꓮꓽ ꓟ ꓒꓳ-ꓡꓳ ꓡꓰ ꓐꓯ ꓠꓬ ꓢꓲꓽ ꓢꓲꓽ ꓫꓬ ꓫꓬ ꓞꓳ ꓙꓳ ꓐ ꓡ ꓠꓹ ꓟ ꓐꓱ ꓶ ꓮꓽ ꓟ ꓜꓽ ꓖꓴ ꓮꓽ ꓟ ꓙꓳ ꓮꓽ ꓟ ꓦꓲ ꓢꓲ ꓟ ꓮꓽ ꓟ ꓙꓳ ꓕꓱ ꓡꓱ ꓐꓯ ꓥ꓿ ꓖꓳ ꓡꓱ ꓙꓳ ꓝꓲ ꓕꓱ ꓡꓱ ꓐꓯ ꓫꓵꓽ꓿ ꓖꓳ ꓡꓱ ꓙꓳ ꓢꓲ ꓠꓬꓲ ꓞꓳ ꓙꓳ ꓔꓬ ꓐ ꓠꓬ ꓦꓬꓼ ꓛꓳꓽ ꓧꓪ ꓢꓴ ꓟꓽ ꓒꓬꓱꓼ ꓡ꓿ ꓖꓳ ꓡꓱ ꓟꓽ ꓬꓰ ꓔꓬ ꓪꓴ-ꓢ ꓐꓯ ꓘꓶꓽ ꓠꓯꓸꓼ ꓗꓪ ꓟꓽ ꓞꓳ ꓙꓳ ꓔꓬ ꓐ ꓠꓬ ꓦ ꓗꓪ ꓡꓰ ꓦꓬꓼ ꓛꓳꓽ ꓧꓪ ꓢꓴ ꓒꓬꓱꓼ ꓡ꓾ ꓧꓪꓽ ꓖꓳ ꓓꓱ ꓗꓪ ꓡꓰ ꓦꓬꓼ ꓛꓳꓽ ꓧꓪ ꓢꓴ ꓒꓬꓱꓼ ꓡ ꓥ꓿ ꓖꓳ ꓡꓱ ꓠꓬꓲ ꓬꓲ ꓟꓶꓽ ꓡꓱꓻ ꓡꓱ ꓗꓪ ꓠꓬ ꓟꓶꓽ ꓬꓰ ꓖꓴ ꓗꓪ ꓛꓲ ꓬꓰ ꓥꓳ꓿ ꓛꓬꓻ ꓖꓴ ꓕꓱ ꓟ ꓑꓶꓸ ꓓꓴ ꓟꓶꓽ ꓬꓰ ꓥꓳ꓿ ꓪꓴ-ꓢ ꓡꓰ ꓟꓸ ꓙꓽ ꓡ ꓥꓳ꓿ ꓪꓴ-ꓢ ꓠꓲꓹ ꓟ ꓦꓶꓻ ꓔꓯ ꓦꓶꓻ ꓠꓲꓹ ꓕꓱ ꓟ ꓬꓯꓼ ꓡ ꓥꓳ ꓐꓰ ꓪꓴ-ꓢ ꓡꓰ ꓕꓱ ꓡꓱ ꓐꓯ ꓗꓷ ꓔ ꓟ ꓥ ꓡꓳ꓿ ꓖꓳ ꓡꓱ ꓠꓬꓲ ꓠꓬꓲꓸ ꓠꓬꓲ ꓣꓳ ꓪꓴ-ꓢ ꓑ ꓫꓬꓼ ꓐꓴ ꓠꓬ ꓕꓱ ꓟ ꓔꓯ ꓔꓯ ꓢꓳ ꓓꓴ ꓟꓽ ꓥ ꓥ꓿ ꓔꓴ ꓗꓪ ꓔꓯ ꓢꓲ ꓐꓯ ꓔ ꓟ ꓕꓱ ꓟꓬ ꓫꓵꓽ ꓟ ꓠꓬ ꓣꓳ ꓔꓯ ꓢꓳ ꓓꓴ ꓟꓽ ꓥ꓿ ꓕꓱ ꓟ ꓔꓯ ꓣꓳ ꓧꓪꓸ ꓛꓲ ꓓꓴ ꓜꓽ ꓟꓳ ꓓꓴ ꓥ ꓥ꓿ ꓖꓳ ꓡꓱ ꓢꓲ ꓠꓬꓲ ꓪꓴ-ꓢ ꓤ ꓠꓱ ꓐꓴ ꓠꓬ ꓪꓴ-ꓢ ꓤ ꓠꓱ ꓐꓴ ꓡꓰ ꓐꓰ ꓞꓳ ꓙꓳ ꓢꓲ ꓪꓴ-ꓢ ꓔꓯ ꓠ ꓡꓳ ꓒꓵꓽ ꓛꓳ ꓠꓹ ꓟ ꓐꓱ ꓶ ꓧꓪꓸ ꓛꓲ ꓓꓴ ꓣꓳ ꓔꓯ ꓕꓱ ꓡꓱ ꓟꓸ ꓖꓶ ꓔ ꓟ ꓥ ꓡꓳ꓿ ꓕꓱ ꓗꓪ ꓠꓽ ꓗꓷ ꓥꓳ ꓥ꓿ ꓠꓬꓲꓸ ꓟꓲ ꓐꓱ ꓶ ꓕꓱ ꓗꓪ ꓠꓽ ꓥꓳ ꓪꓽ ꓘꓴ ꓡꓯ ꓥ꓿ ꓥꓪ ꓠꓴꓽ ꓔꓯ ꓠꓲꓹ ꓠꓴ ꓢꓴ ꓥꓪ ꓠꓴꓽ ꓐꓹ ꓐ ꓠꓴ ꓔꓯ ꓫꓬꓹ ꓟꓳ꓿ ꓮꓽ ꓠꓱ ꓔꓯ ꓠꓴ ꓑ ꓫꓬꓼ ꓐꓴ ꓔꓯ ꓟꓸ ꓖꓶ ꓗꓷ ꓟ ꓠꓴ ꓐꓯ ꓘꓶꓽ ꓠꓬ ꓠꓬꓲꓸ ꓠꓬꓲ ꓥꓪ ꓠꓴꓽ ꓔꓯ ꓟꓲ ꓟꓸ ꓖꓶ ꓔꓬ ꓟ ꓥ ꓡꓳ꓿ ꓖꓳ ꓡꓱ ꓠꓬꓲ ꓥꓪ ꓠꓴꓽ ꓠꓬ ꓠꓴ ꓤ ꓠꓱ ꓐꓴ ꓡꓰ ꓐꓰ ꓠꓴ ꓑ ꓫꓬꓼ ꓡꓰ ꓐꓰ ꓠꓴ ꓔꓲ ꓦꓲ ꓢꓴ ꓡꓰ ꓐꓰ ꓞꓳ ꓙꓳ ꓢꓯꓸ ꓔꓬ ꓢꓲ ꓠꓴ ꓐꓯ ꓘꓶꓽ ꓗꓪ ꓐꓰ ꓞꓳ ꓙꓳ ꓢꓯꓸ ꓔꓬ ꓢꓴ ꓠꓻ ꓡꓳꓸ ꓢꓴ ꓒꓵꓽ ꓛꓳ ꓢꓴ ꓒꓬꓱꓼ ꓡ ꓠꓹ ꓟ ꓮ ꓕꓯꓽ ꓟꓲ ꓧꓪꓸ ꓛꓲ ꓔ ꓐ ꓡ ꓝꓲ꓿ ꓠꓬꓲꓸ ꓠꓬꓲ ꓥꓪ ꓠꓴꓽ ꓢꓳ ꓗꓷ ꓟ ꓐꓯ ꓘꓶꓽ ꓥꓪ ꓠꓴꓽ ꓧꓪꓸ ꓛꓲ ꓓꓴ ꓒꓬꓱꓼ ꓡ ꓝꓲ꓿ ꓟꓽ ꓟꓲ ꓡꓰ ꓠꓹ ꓟ ꓥꓪ ꓠꓴꓽ ꓔꓯ ꓠꓴ ꓡꓰ ꓬꓲꓻ ꓙ ꓡꓯ꓿ ꓬꓰ-ꓢꓴ ꓟꓲ ꓗꓪ ꓐꓰ ꓓꓰꓽ ꓥꓳ꓿ ꓡꓱ ꓒꓬꓱꓼ ꓡ ꓝꓲ꓿